ꓢꓲ ꓒꓽ ꓦꓬꓼ ꓠꓬꓲ ꓔꓯ ꓒꓵꓽ ꓢꓴ ꓬꓲꓼ ꓤ ꓠꓬꓲ ꓤ ꓙꓵꓽ ꓢꓴ ꓔꓯ ꓧꓪ ꓧꓪ꓿ ꓠꓬꓲꓸ ꓟꓲ ꓠꓬ ꓢꓲ ꓒꓽ ꓬꓲ ꓦꓬꓼ ꓠꓬꓲ ꓥ ꓡꓳ꓿ ꓞꓳ ꓤ ꓦꓬꓼ ꓠꓬꓲ ꓟꓽ ꓥ꓿ ꓬꓲ ꓔꓯ ꓟ ꓦꓬꓼ ꓠꓬꓲ ꓕꓲ ꓠꓬꓲ ꓥ ꓪ ꓐꓰ ꓣꓳ ꓮꓽ ꓙꓵ ꓪꓴꓸ ꓡꓰ ꓢꓷꓸ ꓔ ꓓꓴ ꓟ ꓥ ꓪ꓿ ꓖꓴ-ꓢ ꓦꓬꓼ ꓠꓬꓲ ꓟ ꓔꓯ ꓒꓵꓽ ꓕꓽ ꓢꓲ ꓠꓲ ꓢꓲ ꓒꓽ ꓔꓯ ꓒꓵꓽ ꓬꓯꓼ ꓡꓰꓳ ꓫꓵꓽ ꓥ ꓚꓰꓼ ꓐꓷˍ ꓥ꓿ ꓦꓬꓼ ꓠꓬꓲ ꓟ ꓠꓲ ꓞꓳ ꓤ ꓟ ꓔꓯ ꓟꓽ ꓒꓵꓽ ꓡ꓿ ꓞꓳ ꓤ ꓟ ꓠꓲ ꓢꓯꓸ ꓦꓬꓼ ꓠꓬꓲ ꓔꓯ ꓒꓵꓽ ꓠ ꓡꓳ ꓪ꓿ ꓗꓳꓸ ꓬꓰ ꓐꓯ ꓠꓴ ꓒꓵꓽ ꓐꓯ ꓡꓯꓸ ꓗꓳ ꓟꓽ ꓒꓵꓽ ꓤ꓿ ꓗꓳꓸ ꓬꓲ ꓡ ꓟ ꓑꓶꓸ ꓓꓴ ꓪꓴ-ꓢ ꓦꓬꓼ ꓠꓬꓲ ꓕꓲ ꓟ ꓔꓯ ꓒꓵꓽ ꓕꓽ ꓢꓲ ꓢꓲ ꓒꓽ ꓔꓯ ꓒꓵꓽ ꓬꓰ ꓙꓳ꓿ ꓟꓽ ꓒꓵꓽ ꓒꓵꓽ ꓓꓰꓽ ꓕꓽ ꓫꓵꓹ ꓟꓽ ꓪ꓿ ꓠꓴ ꓡꓰ ꓟꓽ ꓔꓯ ꓖꓳ ꓡ ꓒꓵꓽ ꓟꓽ ꓙꓳ ꓐꓯ ꓢꓲ ꓓꓰꓽ ꓕꓽ ꓪ꓿ ꓥ ꓪ ꓫꓬꓼ ꓟꓽ ꓪ ꓚꓲ ꓠꓲ ꓠꓴ ꓠꓲ ꓬꓰ ꓙ ꓡ ꓘꓳ ꓠꓲ ꓥꓳ ꓟ ꓮ ꓐꓽꓳ ꓐꓯ ꓕꓽ ꓢꓲ ꓪ ꓡꓯ꓿ ꓪ ꓔꓯ ꓢꓲ ꓒꓽ ꓔꓯ ꓟꓽ ꓒꓵꓽ ꓬꓲ ꓔꓯ ꓓꓰꓽ ꓓꓴ ꓟꓯꓼ ꓮ ꓠꓬꓲ ꓞꓲ ꓓꓰꓽ ꓠꓬ ꓪꓴꓸ ꓡꓰ ꓖꓶ ꓟꓽ ꓥ ꓠ ꓔ ꓐꓳ꓿ ꓖꓳ ꓐꓯ ꓢꓲ ꓒꓽ ꓔꓯ ꓒꓵꓽ ꓟ ꓠꓬꓲ ꓢ ꓫꓵꓽ ꓙꓳ ꓐꓷ꓿ ꓤ ꓟꓶ ꓤ ꓪꓴꓸ ꓓꓵ ꓑꓲꓸ ꓟ ꓖꓶ ꓢꓲ ꓒꓽ ꓔꓯ ꓒꓵꓽ ꓓꓴ ꓟ ꓥꓳ ꓙꓳ꓿ ꓖꓶ ꓕꓲ ꓣꓳ ꓟꓽ ꓑꓲꓸ ꓔ ꓐꓳ ꓡꓳ꓿ ꓖꓶ ꓢꓲ ꓠꓴ ꓪꓽ ꓟꓽ ꓜꓳꓽ ꓠꓲ ꓥꓪ ꓟꓽ ꓐꓯ ꓠꓴ ꓪꓽ ꓔꓯ ꓚꓬꓹ ꓬꓲ ꓟ ꓑꓶꓸ ꓓꓴ ꓟꓽ ꓥ꓿ ꓮ ꓡꓲ ꓗꓪ ꓖꓶ ꓪꓴꓸ ꓓꓵ ꓑꓲꓸ ꓫꓬꓼ ꓘꓶꓸ ꓟꓽ ꓙꓬ ꓐꓳ꓿ ꓖꓶ ꓢꓴ ꓡꓰ ꓑꓲꓸ ꓔ ꓠꓴ ꓟ ꓦꓲ ꓢꓲ ꓒꓽ ꓔꓯ ꓢꓲ ꓒꓵꓽ ꓫꓬꓼ ꓙꓳ ꓟ ꓖꓳ ꓘꓹ ꓠꓬꓲ ꓦꓲ ꓢꓲ ꓒꓽ ꓟ ꓔꓯ ꓪꓴꓸ ꓡꓰ ꓟꓽ ꓥ ꓐꓷˍ ꓟ ꓪꓴꓸ ꓢꓲ ꓒꓽ ꓔꓯ ꓒꓵꓽ ꓫꓵꓽ ꓢꓲ ꓗꓷ ꓬꓰ ꓐꓷˍ ꓟ ꓕꓳ ꓶ ꓗꓪ ꓠꓲ ꓪꓴꓸ ꓢꓲ ꓙꓳˍ ꓐꓷˍ ꓥ꓿ ꓮ ꓟꓶ ꓕꓲ ꓫꓵꓽ ꓘꓶꓻ ꓫꓵꓽ ꓜꓲꓼ ꓓꓴ ꓜꓽˍ ꓟ ꓖꓶ ꓢꓲ ꓒꓽ ꓔꓯ ꓒꓵꓽ ꓫꓵꓽ ꓥ ꓙꓳ꓿ ꓣꓳ ꓡꓰ ꓢꓷ ꓔ ꓥꓳ꓿ ꓖꓳ ꓕꓯ ꓠꓬꓲꓸ ꓟꓲ ꓠꓽ ꓢꓲ ꓒꓽ ꓬꓲ ꓦꓬꓼ ꓠꓬꓲ ꓔꓯ ꓒꓵꓽ ꓢꓲ ꓢꓲ ꓒꓽ ꓬꓲ ꓗꓳ ꓓꓱꓽ ꓔꓯ ꓒꓵꓽ ꓬꓯꓼ ꓡꓰꓳ ꓫꓵꓽ ꓕꓲ ꓠꓬꓲ ꓥ ꓪ ꓐꓯ ꓠꓲ ꓪꓴꓸ ꓡꓰ ꓐꓯ ꓠꓲꓹ ꓫꓵˍ ꓥ꓿ ꓘꓶꓻ ꓫꓸ ꓟꓳ ꓣꓳ ꓕꓱ ꓗꓪ ꓠꓬ ꓧꓶꓸ ꓕꓯ ꓖꓶ ꓕꓲ ꓠꓬꓲꓽ ꓧꓪꓹ ꓪꓴꓸ ꓡꓰ ꓮ ꓔꓲꓸ ꓤ ꓚ ꓪ ꓡꓰꓳ ꓫꓵꓽ ꓔꓲꓸ ꓥ ꓪ꓿ ꓖꓳ ꓢꓲ ꓠꓲ ꓮ ꓕꓯ ꓟꓶ ꓕꓯ ꓣꓳ ꓟꓽ ꓟꓳꓻ ꓡꓯꓽ ꓘꓳ ꓐꓯ ꓖꓶ ꓕꓲ ꓧꓪꓹ ꓟ ꓕꓲ ꓑꓹ ꓤ ꓟꓳꓻ ꓡꓯꓽ ꓘꓳ ꓡ ꓐꓳ꓿ ꓖꓳ ꓡꓱ ꓕꓯ ꓟꓸ ꓟꓲ ꓕꓲ ꓠꓬꓲꓽ ꓫꓵꓽ ꓤ ꓮ ꓔꓲꓸ ꓖꓳ ꓡꓱ ꓐꓯ ꓠꓲꓹ ꓫꓵˍ ꓥ꓿ ꓕꓯ ꓗꓪ ꓦꓰꓼ ꓔꓲ ꓦꓰꓼ ꓦ ꓕꓽ ꓟꓽ ꓐꓯ ꓬꓰ ꓪꓽ ꓠꓳ ꓡ꓿ ꓖꓳ ꓕꓯ ꓕꓲ ꓠꓬꓲꓽ ꓫꓵꓽ ꓤ ꓔꓲ ꓐꓯ ꓠꓲꓹ ꓫꓵˍ ꓥ꓿ ꓙꓵꓽ ꓥꓪ ꓗꓸ ꓠꓯꓸ ꓐꓯ ꓓꓴ ꓬꓰ ꓡꓯ꓿ ꓬꓲ ꓚꓱꓹ ꓖꓳ ꓟ ꓬꓰ-ꓢꓴ ꓓꓳ ꓟꓶ ꓡꓰ ꓠꓬ ꓬꓲ ꓓꓳ ꓡꓰꓳ ꓐꓯ ꓢꓲ ꓪꓴꓸ ꓓꓵ ꓝꓳꓸ ꓡꓳ ꓟꓴ ꓬꓲ ꓢꓲ ꓠꓬꓲ ꓬꓲ ꓦ ꓖꓶ ꓩꓴ ꓗꓷˍ ꓡꓳ꓿ ꓮꓽ ꓙꓵ ꓢꓴ ꓐꓯ ꓠꓬꓲ ꓡꓯ ꓡꓳ꓿ ꓬꓲ ꓚꓱꓹ ꓖꓳ ꓟ ꓬꓰ-ꓢꓴ ꓓꓳ ꓟꓶ ꓡꓰ ꓠꓬ ꓬꓲ ꓓꓳ ꓡꓰꓳ ꓐꓯ ꓢꓲ ꓪꓴꓸ ꓓꓵ ꓝꓳꓸ ꓡꓳ ꓟꓴ ꓬꓲ ꓢꓲ ꓠꓬꓲ ꓬꓲ ꓦ ꓖꓶ ꓩꓴ ꓗꓷˍ ꓡꓳ꓿ ꓠꓬꓲꓸ ꓟꓲ ꓟꓳꓼ ꓡꓳ ꓗꓪ ꓟꓸ ꓟꓲ ꓪꓴꓸ ꓟ ꓗꓪ ꓐꓰ ꓟꓸ ꓟꓲ ꓠꓬꓲꓽ ꓫꓵꓽ ꓕꓱ ꓡꓰ ꓕꓱ ꓡꓰ ꓕꓱ ꓡꓰ ꓗ ꓡ ꓠꓹ ꓟꓽ ꓥ꓿ ꓕꓱ ꓡꓰ ꓕꓱ ꓡꓰ ꓗ ꓡ ꓠꓹ ꓕꓲ ꓑꓹ ꓤ ꓪꓴꓸ ꓡꓰ ꓐꓯ ꓠꓲꓹ ꓫꓵˍ ꓥ꓿ ꓐꓯ ꓠꓲꓹ ꓫꓵˍ ꓟ ꓬꓲ ꓕꓲ ꓟꓳꓽ ꓟ ꓠꓬ ꓪꓴ-ꓢ ꓬꓰ ꓓꓴ ꓟꓲꓽ꓾ ཚོགས་རྫས་ꓬꓰ ꓓꓴ ꓟꓲꓽ ꓕꓱ ꓡꓱ ꓠꓬꓲꓽ ꓫꓵꓽ ꓟ ꓔꓯ ꓐꓯ ꓠꓲꓹ ꓫꓵˍ ꓥ꓿ ꓮ ꓡꓲ ꓑꓶꓸ ꓓꓴ ꓐꓯ ꓕꓯ ꓬꓰ-ꓢꓴ ꓬꓰ ꓓꓴ ꓡꓰꓳ꓾ ꓣꓳ ꓬꓰ ꓓꓴ ꓟꓲꓽ ꓟꓽ ꓙꓳˍ꓿ ꓠꓴ ꓬꓰ-ꓢꓴˍ ꓡꓰ ꓐꓰ ꓬꓰˍ ꓐꓯ ꓡꓯꓼ ꓐꓳ ꓔꓶꓸ ꓓꓴ ꓕꓯꓽ ꓔꓶꓸˍ ꓐꓯ ꓥ꓿ ꓕꓲ ꓢꓲ ꓠꓽ ꓠꓬꓲ ꓡ ꓐꓴ ꓕꓽ ꓦ ꓡꓯꓼ ꓐꓳ ꓔꓶꓸ ꓓꓴ ꓕꓯꓽ ꓔꓶꓸˍ ꓠꓽ ꓥꓳ ꓟꓽ ꓐꓯ ꓓꓯ꓿ ཚོགས་རྫས་ꓪꓴꓸ ꓡꓰ ꓢꓲ ꓙꓽ ꓜꓲꓼˍ ꓐꓷˍ ꓥ꓿ ꓬꓰ-ꓢꓴ ꓬꓰ ꓓꓴ ꓡꓰꓳ꓾ ꓣꓳ ꓬꓰ ꓟꓽ ꓛꓵ꓾ ꓣꓳ ꓬꓰ ꓓꓴ ꓟꓲꓽ ꓟꓽ ꓙꓳˍ꓾ ꓣꓳ ꓬꓰ ꓓꓴ ꓟꓲꓽ ꓙꓳˍ ꓢꓲꓽ ꓐꓯ ꓥꓳ ꓐꓯ꓿ ꓠꓴ ꓬꓰ-ꓢꓴ ꓡꓰ ꓡꓯꓼ ꓐꓳ ꓔꓶꓸ ꓓꓴ ꓕꓯꓽ ꓔꓶꓸˍ ꓐꓯ ꓥ꓿ ꓕꓲ ꓢꓲ ꓠꓽ ꓠꓬꓲ ꓡ ꓕꓽ ꓮ ꓪꓯ ꓟꓸ ꓟꓲ ꓙꓽ ꓜꓲꓼ ꓖꓶ ꓕꓱ ꓕꓲ ꓫꓵꓽ ꓙꓽ ꓜꓲꓼ ꓫꓵꓽ ꓖꓶ ꓠꓬꓲ ꓐꓷˍ ꓡꓰ ꓖꓳ ꓡꓱ ꓔ ꓚꓰꓼ ꓐꓷˍ꓿ ꓖꓳ ꓢꓲ ꓟꓸ ꓟꓲ ꓪꓴꓸ ꓔꓲ ꓟꓸ ꓟꓲ ꓔ ꓔ ꓪꓴꓸ ꓡꓰ ꓠꓬꓲꓽ ꓫꓵꓽ ꓙꓳˍ ꓐꓷˍ ꓥ꓿ ꓕꓱ ꓔꓶꓸ ꓙꓱ ꓫꓵꓽ ꓕꓲ ꓫꓵꓽ ꓞꓰꓻ ꓬꓯꓼ ꓡꓰ ꓢꓴ ꓓꓯ ꓡ ꓢꓴ ꓓꓯ ꓙꓰ ꓢꓴ ꓞꓰꓻ ꓡ ꓢꓴ ꓪꓴꓸ ꓡꓰ ꓔꓳꓸ ꓫꓵꓽ ꓕꓲ ꓫꓵꓽ ꓟꓸ ꓟꓲ ꓚ ꓢꓴ ꓖꓳ ꓡꓱ ꓗꓷ ꓡ ꓐꓳ꓿ ꓖꓳ ꓕꓽ ꓮ ꓟꓶ ꓐꓯ ꓠꓲꓹ ꓫꓵˍ ꓟ ꓠꓬ ꓬꓰ-ꓢꓴ ꓬꓰ ꓓꓴ ꓡꓰˍ ꓟ ꓗꓪ ཚོགས་རྫས་ꓬꓰ ꓓꓴ ꓟꓲꓽ ꓕꓲ ꓫꓵꓸ ꓖꓶ ꓟꓽ ꓙꓳ꓿ ꓮꓽ ꓚꓵ ꓬꓰ-ꓢꓴ ꓬꓰ ꓓꓴ ꓡꓰꓳ꓿ ꓖꓳ ꓢꓲ ꓣꓳ ꓬꓰ ꓓꓴ ꓟꓲꓽ ꓟ ꓕꓽ ꓠꓽ ꓗꓷ ꓣꓳ ꓔꓯ ꓙꓳˍ ꓥ꓿ ꓕꓱ ꓡꓱ ꓐꓯ ꓠꓲꓹ ꓫꓵ ꓫꓵꓽ ꓥ ꓪ꓿ ꓥ ꓬꓲ ꓕꓲ ꓟꓳꓽ ꓟ ꓠꓬ ꓖꓳ ꓡꓱ ꓐꓯ ꓠꓲꓹ ꓫꓵ ꓫꓵꓽ ꓥ ꓪ꓿ ꓖꓳ ꓕꓯ ꓬꓰ-ꓢꓴ ꓔꓯ ꓪꓴ-ꓢ ꓠꓲ ꓟꓲ ꓠꓯ ꓝꓲ ꓩꓴ ꓡ ꓓꓴ ꓟ ꓠꓽ ꓬꓲ ꓬꓰ ꓓꓴ ꓟꓲꓽ ꓔꓯ ꓝꓲ ꓩꓴ ꓡ ꓫꓬꓹ ꓐꓴ꓿ ꓖꓳ ꓢꓲ ꓪꓴꓸ ꓟ ꓣꓳ ꓬꓰ ꓢꓴ ꓐꓯ ꓕꓽ ཚོགས་རྫས་ꓬꓰ ꓓꓴ ꓟꓲꓽ ꓪꓴꓸ ꓗꓪ ꓔ ꓓꓴ ꓟꓽ ꓙꓳ꓿ ꓖꓳ ꓡꓱ ꓖꓶ ꓬꓲ ꓔꓯ ꓦ ꓡꓱ ꓢꓴ ꓐꓴ ꓠꓽ ꓬꓰ ꓠꓹ ꓟ ꓟꓲꓽ ꓙꓳ ꓐꓷ꓿ ꓕꓱ ꓡꓱ ꓐꓱ ꓫꓵꓽ ꓥ꓿ ꓬꓲ ꓟꓸ ꓟꓲ ꓟ ꓠꓬ ꓖꓳ ꓡꓱ ꓙꓽ ꓜꓲꓼ ꓝꓲ ꓠꓲꓹ ꓫꓵˍ ꓥ꓿ ꓖꓳ ꓢꓲ ꓬꓰ-ꓢꓴ ꓬꓰ ꓓꓳ ꓡꓰˍ ꓟ ꓠꓬ ꓫꓵꓻ ꓢꓲ ꓬꓰ ꓓꓳ ꓡꓰꓳ ꓫꓬꓹ ꓐꓷ꓿ ꓠꓴ ꓪꓽ ꓖꓶ ꓪꓴꓸ ꓡꓰ ꓙꓽ ꓜꓲꓼˍ ꓥꓳ ꓥ ꓟꓽ ꓥ꓿ ꓖꓶ ꓫꓵꓻ ꓡꓳ ꓕꓯ ꓫꓵꓻ ꓡꓳ ꓫꓵꓻ ꓕꓯ ꓬꓰ ꓓꓳ ꓡꓰˍ ꓐꓷ ꓡꓳ꓿ ꓮ ꓟꓶ ꓣꓳ ꓜꓴꓻ ꓟ ꓬꓲ ꓟꓽ ꓓꓳ ꓓꓳ ꓫꓵꓻ ꓢꓴ ꓐꓯ ꓖꓴ ꓟꓽ ꓓ ꓠꓲ ꓦꓲ ꓫꓬꓹ ꓒꓽ ꓟ ꓟꓽ ꓫꓬꓹ ꓓꓳ ꓕꓯ ꓬꓲ ꓢꓲ ꓒꓽ ꓫꓵꓻ ꓬꓲ ꓢꓲ ꓟ ꓦꓬꓼ ꓫꓬꓹ ꓪꓴꓽ ꓗꓳ ꓕꓱ ꓡꓱ ꓫꓵꓽ ꓮ ꓘꓶ ꓠꓬꓹ ꓓꓯ ꓥꓪ ꓡꓳꓸ ꓟꓳ ꓓꓴ ꓟ ꓥꓪ ꓡꓯ ꓞꓳ ꓤ ꓠꓬ ꓬꓰ ꓓꓳ ꓡꓰ ꓢꓲ ꓫꓵꓽ ꓫꓬ ꓪꓴꓸ ꓠꓬ ꓟꓽ ꓠꓬꓹ ꓐꓷ꓿ ꓬꓰ-ꓢꓴ ꓠꓽ ꓫꓵꓻ ꓟ ꓐꓰ ꓕꓲ ꓡꓰ ꓬꓰ ꓓꓳ ꓡꓰ ꓐꓷ ꓕꓱ ꓡꓱ ꓐꓯ ꓫꓵꓽ ꓥ꓿ ꓕꓲ ꓫꓵꓽ ꓕꓲ ꓫꓵꓽ ꓮ ꓔꓲ ꓪꓴꓸ ꓡꓰ ꓐꓯ ꓠꓲ ꓟ ꓠꓴ ꓪꓽ ꓖꓶ ꓢꓷꓸ ꓔꓳ ꓫꓬꓼ ꓠꓲ ꓐꓯ ꓠꓯ ꓟ ꓥ꓿ ꓖꓳ ꓢꓲ ꓠꓲ ꓟꓸ ꓟꓲ ꓝꓲꓸ ꓟꓯꓸ ꓠꓲ ꓟ ꓣꓱꓽ ꓡ ꓓꓰꓽ ꓐ꓿ ꓥꓪ ꓟꓸ ꓟꓲ ꓝꓲꓸ ꓵ ꓐꓰ ꓕꓳ ꓶ ꓟ ꓔꓯ ꓦ ꓪ ꓓꓽ ꓟꓯꓹ ꓝꓲꓸ ꓠꓲ ꓟ ꓣꓱꓽ ꓡ ꓓꓰꓽ ꓐ꓿ ꓮ ꓟꓶ ꓕꓲ ꓝꓲꓸ ꓐꓯ ꓢꓲ ꓠꓲ ꓮꓽ ꓙꓵ ꓓꓰ ꓐꓯ ꓡꓯ ꓥꓪ ꓐꓹ ꓐ ꓠꓬ ꓮ ꓟꓶˍ ꓟꓲ ꓟꓲꓽ ꓬꓰ ꓔꓬ ꓡꓳ꓿ ꓮ ꓕꓱ ꓟ ꓬꓳ-ꓦ ꓕꓳ 5 ꓕꓱ 17 ꓝꓲ ꓙꓳ ꓗꓪ ꓛꓲ ꓟ ꓥ꓿ ꓥꓪ ꓐꓹ ꓐ ꓠꓬ ꓮ ꓟꓶ ꓖꓶ ꓬꓰ ꓔꓬ꓾ ꓧꓶꓸ ꓕꓯ ꓖꓶ ꓬꓰ ꓔꓬ꓾ ꓮ ꓟꓶ ꓖꓶ ꓬꓰ ꓔꓬ꓾ ꓗꓸ ꓠꓯꓸ ꓖꓶ ꓬꓰ ꓔꓬ꓿ ꓪꓴꓸ ꓡꓰ ꓐꓰ ꓫꓬꓹ ꓐ ꓐ ꓖꓳ ꓐꓯ ꓪꓴ-ꓢ ꓬꓰ ꓓꓴ ꓟꓲꓽ ꓟ ꓠꓽ ꓪꓴ-ꓢ ꓔꓯ ꓫꓳꓽ ꓙꓳˍ ꓥ꓿ ꓠꓴ ꓪꓽ ꓙꓳˍ ꓡꓰ ꓖꓳ ꓢꓲ ꓞꓳ ꓤ ꓔꓯ ꓬꓰ ꓝꓲ ꓠꓹ ꓟ ꓠꓬ ꓞꓳ ꓤ ꓔꓯ ꓔꓲ ꓖꓶ ꓔ ꓥ꓿ ꓖꓳ ꓢꓲ ꓪꓴ-ꓢ ꓬꓲ ꓬꓰ ꓓꓴ ꓟꓲꓽ ꓟ ꓬꓲ ꓬꓰ ꓓꓴ ꓡꓰꓳ ꓠꓲ ꓣꓳ ꓬꓰ ꓟꓽ ꓛꓵ ꓙꓳ ꓙꓳ ꓕꓽ ꓓꓵꓽ ꓙꓽ ꓐꓱ ꓫꓵ꓿ ꓥꓪ ꓐꓯ ꓠꓲꓹ ꓫꓵˍ ꓓꓴ ꓟ ꓬꓰ-ꓢꓴ ꓬꓰ ꓓꓴ ꓡꓰꓳ ꓪꓴ-ꓢ ꓠꓲꓹ ꓡꓶꓽ ꓛꓳˍ ꓐꓯ ꓠꓴ ꓡꓯꓼ ꓐꓳ ꓔꓶꓸ ꓓꓴ ꓬꓰ-ꓢꓴ ꓡꓰ ꓕꓯꓽ ꓔꓶꓸ ꓐꓯ ꓥ꓿ ꓳ ꓫꓵꓽ ꓟ ꓕꓲ ꓕꓽ ꓓꓵꓽ ꓙ ꓠꓴ ꓪꓽ ꓕꓲ ꓡꓰ ꓖꓰ ꓕꓽ ꓖꓪ ꓮꓸ ꓫꓵ ꓐꓯ ꓖꓪ ꓙꓵꓻ ꓕꓲ ꓖ ꓪꓴꓽ ꓕꓲ ꓮꓸ ꓫꓵ ꓐꓯ ꓟꓽ ꓢꓲ ꓪꓽ ꓥꓪ ꓡ꓿ ꓮ ꓡꓲ ꓥ ꓳ ꓗꓪ ꓙꓰ ꓕꓯ ꓠꓬ ꓠꓯꓸ ꓣꓳ ꓟ ꓔꓯ ꓟꓽ ꓗꓪ ꓖꓰ ꓟꓽ ꓪ ꓓꓯ꓿ ꓠꓯꓸ ꓣꓳ ꓟ ꓗꓪ ꓖꓳ ꓙꓱ ꓓꓽ ꓟ ꓕꓲ ꓟ ꓙꓳ꓿ ꓮ ꓕꓯ ꓫꓸ ꓪꓴꓸ ꓫꓬꓹ ꓣꓳ ꓟꓽ ꓢꓷ꓿ ꓳ ꓕꓲ ꓪꓽ ꓢꓷ ꓢꓷ ꓓ ꓐꓳ ꓥꓪ ꓟꓽ ꓢꓷ ꓖꓶ ꓠꓴ ꓪꓽ ꓢꓷ ꓓ ꓓꓳ ꓡꓳ ꓪ꓿ ꓖ ꓟꓶ ꓕꓲ ꓘꓶꓽ ꓐꓯ ꓢꓯꓼ ꓠꓲ ꓖꓳ ꓙꓱ ꓟ ꓔꓯ ꓫꓬꓹ ꓔ ꓕꓽ ꓥꓪ ꓟꓳꓻ ꓖꓶ ꓟꓽ ꓟꓳꓻ ꓠꓴ ꓖꓶ ꓟꓽ ꓟꓳꓻ ꓡꓰ ꓟꓽ ꓢꓷ꓿ ꓖꓳ ꓢꓲ ꓠꓲ ꓥꓪ ꓠꓲ ꓟꓽ ꓫꓬꓹ ꓦ ꓠꓲ ꓖꓳ ꓙꓱ ꓟ ꓔꓯ ꓮꓸ ꓛꓲ ꓕꓲ ꓘꓴꓸ ꓔꓯꓹ ꓣꓳ ꓗꓪ ꓔ ꓢꓯꓼ ꓐꓯ ꓓꓴ ꓟ ꓙꓳ ꓟꓽ ꓥ꓿ ꓖꓶ ꓠꓴ ꓟ ꓓꓰ ꓠꓴ ꓶꓻ ꓟ ꓖꓳ ꓐꓽ ꓓꓰ ꓙꓰ ꓐꓯ ꓪꓴꓸ ꓟ ꓓꓰ ꓙꓰ ꓠꓹ ꓟ ꓠꓴ ꓶꓻ ꓟ ꓟꓳꓻ ꓓꓴ ꓜꓶꓽ ꓢꓲ ꓙꓰ ꓡꓰ ꓙꓰ ꓛꓲ ꓒꓯꓹ ꓫꓱꓽ ꓡꓰ ꓫꓱꓽ ꓪꓴꓸ ꓟ ꓠꓴ ꓫꓱꓽ ꓠ ꓔ꓿ ꓬꓰ-ꓢꓴ ꓠꓽ ꓠꓱ ꓡꓰ ꓬꓰ ꓓꓳ ꓬꓰꓳ꓿ ꓮ ꓟꓶ ꓬꓰ-ꓢꓴ ꓬꓰ ꓓꓳ ꓓꓴ ꓟ ꓠꓽ ꓬꓲ ꓶꓼ ꓬꓲ ꓬꓰ ꓓꓳ ꓡꓰ ꓫꓬ ꓟ ꓣꓳ ꓬꓰ ꓔ ꓓꓴ ꓟꓽ ꓙꓳ ꓟ꓿ ꓧꓶ ꓩꓴ ꓕꓲ ꓟ ꓡꓯꓼ ꓬꓰ ꓔ ꓓꓴ ꓡꓰ ꓟꓽ ꓙꓳ꓿ ꓖꓳ ꓡꓱ ꓖꓶ ꓬꓰ ꓓꓳ ꓡꓰ ꓟ ꓔꓯ ꓙꓰ ꓠꓹ ꓟ ꓠꓴ ꓔꓯ ꓥꓪ ꓔꓯ ꓙꓳ ꓐꓯ ꓫꓵ꓿ ꓙꓽ ꓜꓲꓼ ꓡꓰ ꓟ ꓥ꓿ ꓮ ꓣꓳ ꓪꓴꓸ ꓡꓰ ꓟꓽ ꓙꓽ ꓜꓲꓼ ꓕꓽ ꓥꓪ ꓡꓲ ꓢꓴ ꓥꓪ ꓐꓷˍ ꓐꓯ ꓟꓽ ꓗꓴꓸ ꓪ꓿ ꓪꓴꓸ ꓡꓰ ꓔ ꓐꓳ ꓖꓳ ꓐꓯ ꓮ ꓟꓶ ꓠꓽ ꓗꓪ ꓗꓪ ꓬꓲ ꓚꓰ ꓪꓴꓸ ꓔꓯ ꓐꓯ ꓠꓬꓲ ꓡꓯ ꓟꓽ ꓥ꓿ ꓬꓲ ꓚꓰ ꓬꓲ ꓪꓴꓸ ꓗꓪ ꓞꓳ ꓤ ꓚꓰꓹ ꓕꓯ ꓪꓴ-ꓢ ꓚꓰ ꓟꓽ ꓗꓴꓸ ꓠꓲ ꓕꓲ ꓣꓳ ꓤ ꓖꓰ ꓢꓲ ꓔ ꓙ ꓢꓴ ꓟꓽ ꓠꓬ ꓥ ꓟꓽ ꓥ꓿ ꓠꓱꓸ ꓦꓲ ꓑꓱꓹ ꓖꓶ ꓬꓲ ꓑꓱꓹ ꓥꓳ꓾ ꓟꓶ ꓶꓻ ꓔꓲ ꓧꓳꓽ ꓢꓲ ꓑꓱꓹ ꓖꓶ ꓬꓲ ꓑꓱꓹ ꓥꓳ꓾ ꓮ ꓙꓬ ꓙꓳ ꓑꓱꓹ ꓖꓶ ꓬꓲ ꓑꓱꓹ ꓥꓳ꓿ ꓖꓶ ꓑꓱꓹ ꓔ ꓐꓯ ꓡꓳ꓿ ꓮ ꓐꓳ ꓢꓲ ꓣꓳ ꓜꓴ ꓟ ꓕꓲ ꓫꓵꓽ ꓮ ꓔꓯ ꓤ ꓧꓪꓸ ꓛꓲ ꓓꓴ ꓙꓳ ꓐꓷˍ꓿ ꓮ ꓠꓱ ꓟꓶ ꓠꓱ ꓚꓳ ꓡꓰ ꓟꓸ ꓟꓲ ꓚ ꓓꓴ ꓟ ꓞꓳ ꓤ ꓔꓯ ꓢꓲ ꓠꓱ ꓦꓲ ꓠꓲ ꓚꓰꓼ ꓔ ꓥ꓾ ꓠꓬꓹ ꓤ ꓙꓱ ꓤ ꓔꓯ ꓠꓱ ꓦꓲ ꓠꓲ ꓟꓽ ꓚꓰꓼ ꓔ꓿ ꓪꓴꓸ ꓫꓵꓸ ꓙꓳ ꓙꓽ ꓜꓲꓼ ꓗꓹ ꓓꓳ ꓫꓵꓽ ꓣꓳ ꓜꓴ ꓟ ꓔꓯ ꓟꓸ ꓒꓳꓹ ꓔꓶ ꓠꓲ ꓖꓳ ꓡꓰ ꓚ ꓗꓷ ꓢꓲ ꓠꓲ ꓖꓳ ꓕꓽ ꓠꓬꓹ ꓤ ꓙꓱ ꓤ ꓔꓯ ꓖꓶ ꓠꓱ ꓦꓲ ꓠꓲ ꓚꓰꓼ ꓔ ꓐꓯ ꓠꓴ ꓮ ꓡꓲ ꓥ ꓠꓽ ꓠꓬꓲ ꓡ ꓕꓽ ꓦ ꓠꓴ ꓔꓯ ꓮ ꓡꓲ ꓟꓯꓻ ꓟꓳꓸ ꓡ꓾ ꓮ ꓡꓲ ꓟꓯꓻ ꓐꓯ꓾ ꓮ ꓗꓪ ꓙꓳ ꓢꓲ ꓔꓳ ꓟ ꓠꓽ ꓠꓬꓲ ꓟꓽ ꓙꓳ ꓬꓲ ꓟꓽ ꓢꓷꓸ ꓔ ꓐꓴ ꓢꓲ ꓖꓶ ꓬꓲ ꓟꓶ ꓢꓷꓸ ꓓ ꓐꓴ ꓡꓳ ꓕ ꓠ ꓠꓬꓲ ꓟꓽ ꓙꓲ ꓐꓴ ꓡꓳ꓿ ꓪꓴꓸ ꓕꓽ ꓐꓯ ꓠꓲꓹ ꓫꓵˍ ꓟ ꓠꓬ ꓠꓬꓹ ꓤ ꓙꓱ ꓤ ꓓꓯ ꓖꓶ ꓠꓲꓸ ꓦꓲ ꓠꓲ ꓔꓲ ꓚꓰꓼ ꓐꓷˍ꓿ ꓪꓴꓸ ꓡꓰ ꓖꓶ ꓟꓽ ꓑꓵꓹ ꓐꓷˍ꓿ ꓔꓯ ꓬꓲ ꓟꓸ ꓟꓲ ꓟꓽ ꓫꓱꓸ ꓧꓪ ꓓꓴ ꓟꓯ ꓑꓵꓹ ꓓꓴ ꓟꓯ ꓞꓳ ꓤ ꓟ ꓔꓲ ꓑꓵꓹ ꓐꓷˍ꓿ ꓮ ꓐꓶ ꓪꓴ-ꓢ ꓖ ꓡꓰ ꓡꓰ ꓑꓵꓹ ꓕꓲ ꓣꓳ ꓐꓯ ꓠꓽ ꓠꓲ ꓚꓵ ꓣꓴ ꓟ ꓠꓲ ꓕꓲ ꓡꓰ ꓕꓲ ꓡꓰ ꓠꓱꓽ ꓢꓯꓸ ꓤ ꓠꓱ ꓡꓳ ꓖꓪ ꓪ ꓡꓰ ꓪꓴꓸ ꓡꓰ ꓑꓵꓹ ꓓ ꓐꓯ꓿ ꓖ ꓥꓪ ꓪꓴꓸ ꓡꓰ ꓑꓵꓹ ꓓꓳ ꓫꓵꓽ ꓖꓶ ꓕꓳ ꓶ ꓖꓶ ꓟꓽ ꓥꓳ꓿ ꓮ ꓡꓲ ꓑꓵꓹ ꓡꓰ ꓪꓴ-ꓢ ꓠꓲ ꓑꓵꓹ ꓥꓳ꓿ ꓐꓯ ꓠꓲꓹ ꓫꓵˍ ꓟ ꓠꓬ ꓪꓴ-ꓢ ꓠꓲ ꓑꓵꓹ ꓦ ꓟ ꓬꓲ ꓬꓰ ꓓꓴ ꓟꓲꓽ ꓥ꓿ ꓮꓸ ꓓꓯ ꓚꓰꓼ ꓓꓳ ꓪ ꓗꓸ ꓠꓯꓸ ꓬꓲ ꓪꓽ ꓚꓰꓼ ꓪ꓿ ꓠꓲꓹ ꓖꓴ ꓕꓲ ꓛꓲ ꓣꓳ ꓠꓴ ꓟ ꓖꓶ ꓪꓴ-ꓢ ꓠꓬ ꓮꓸ ꓓꓯ ꓔꓯ ꓟꓽ ꓠ ꓠꓬꓲ ꓐꓷˍ꓿ ꓠꓴ ꓬꓲ ꓟꓶ ꓥ ꓠꓴ ꓠꓲꓹ ꓖꓴ ꓟ ꓣꓳ ꓠꓬꓲ ꓪꓴꓸ ꓡꓰ ꓖꓶ ꓟꓽ ꓐꓯ ꓐꓷˍ꓿ ꓮ ꓐꓶ ꓪꓴ-ꓢ ꓖꓶ ꓠꓲꓹ ꓖꓴ ꓕꓲ ꓠꓲꓹ ꓖꓴ ꓟ ꓟꓽ ꓣꓳ ꓖꓶ ꓠꓲꓹ ꓐꓯ ꓚꓰꓼ ꓟꓽ ꓗꓴꓸ ꓓꓯ꓿ ꓠꓲꓹ ꓐꓯ ꓟꓽ ꓣꓳ ꓖꓶ ꓚꓰꓼ ꓗꓴ ꓮꓸ ꓫꓵ ꓟꓽ ꓣꓳ ꓖꓶ ꓚꓰꓼ ꓗꓴ ꓪꓴꓸ ꓡꓰ ꓖꓶ ꓠꓲꓹ ꓖꓴ ꓕꓲ ꓠꓲꓹ ꓖꓴ ꓟ ꓣꓳ ꓐꓷˍ꓿ ꓥ ꓓꓵꓽ ꓙ ꓠꓬꓲ ꓕꓽ ꓣꓳ ꓔꓯ ꓤ ꓟꓶ ꓤ ꓚꓰꓼ ꓠꓴ ꓟ ꓠꓲꓹ ꓖꓴ ꓟ ꓡꓯꓽ ꓘꓴ ꓕꓲ ꓛꓱ ꓙꓳ ꓣꓳ ꓚꓰꓼ ꓥ ꓢꓷ꓾ ꓡꓯꓼ ꓶꓸ ꓕꓲ ꓛꓱ ꓙꓳ ꓣꓳ ꓚꓰꓼ ꓥ ꓢꓷ꓾ ꓥꓳ ꓟ ꓘꓶꓸ ꓓꓵꓽ ꓙ ꓠꓬꓲ ꓠꓬ ꓠꓴ ꓪꓽ ꓡꓰ ꓮ ꓡꓲ ꓓꓵꓽ ꓙ ꓪꓴ ꓢꓷ꓿ ꓢꓲ ꓫꓬ ꓕꓳ ꓶ ꓡꓳꓸ ꓠꓬꓲ ꓕꓽ ꓠꓬ ꓮ ꓡ ꓡꓯꓼ ꓶꓸ ꓕꓲ ꓛꓱ ꓙꓳ ꓣꓳ ꓛꓱꓽ ꓠꓲ ꓔ ꓟꓽ ꓥ꓿ ꓖꓼ ꓥꓳ ꓙꓱ ꓕꓳ ꓶ ꓡꓰ ꓐꓯ ꓐꓴ ꓡꓳ꓿ ꓥꓪ ꓕꓲ ꓦꓲ ꓢꓴ ꓡꓯꓼ ꓶꓸ ꓕꓲ ꓛꓱꓽ ꓟ ꓗꓪ ꓥꓪ ꓖꓳ ꓡꓳ ꓟ ꓙꓳˍ ꓥ ꓪꓴꓸ ꓡꓰ ꓐꓯ ꓐꓷˍ ꓡꓳ꓿ ꓖꓼ ꓕꓽ ꓮ ꓡ ꓡꓯꓼ ꓶꓸ ꓕꓲ ꓛꓱꓽ ꓙꓳ ꓔꓯ ꓣꓳ ꓛꓰꓽ ꓔ ꓥ꓿ ꓛꓰꓽ ꓔ ꓕꓲ ꓐꓯˍ ꓟ ꓥ ꓥꓳ ꓟꓽ ꓐꓯˍ ꓟ ꓪꓴꓸ ꓡꓰ ꓢꓲˍ ꓟ ꓖꓼ ꓬꓲ ꓢꓲ ꓟꓹ ꓟ ꓠꓲ ꓡꓯꓼ ꓶꓸ ꓕꓲ ꓛꓱꓽ ꓪꓴꓸ ꓖꓳ ꓡꓳ ꓟ ꓜꓽ ꓡꓯꓼ ꓒꓯꓹ ꓟ ꓡꓯꓼ ꓶꓸ ꓕꓲ ꓛꓱꓽ ꓟ ꓗꓪ ꓖꓳ ꓦ ꓐꓯˍ ꓡꓳ꓿ ꓥꓳ ꓙꓱ ꓕꓳ ꓶ ꓡꓰ ꓐꓯ ꓐꓴ ꓡꓰ ꓪꓴꓸ ꓐꓯ ꓮ ꓡ ꓡꓯꓼ ꓶꓸ ꓛꓱꓽ ꓔꓯ ꓣꓳ ꓛꓰꓽ ꓔ ꓥ ꓪꓴꓸ ꓡꓰ ꓓꓵꓽ ꓙꓳ꓿ ꓖꓼ ꓐꓯ ꓠꓲꓹ ꓫꓵˍ ꓟ ꓠꓬ ꓮ ꓟꓶ ꓕꓲ ꓘꓶꓽ ꓓꓵꓽ ꓙ ꓠꓬꓲ ꓡꓯ ꓟꓽ ꓥ꓿ ꓣꓳ ꓠꓲꓹ ꓟ ꓟ ꓕꓲ ꓗꓪ ꓙꓳ ꓕꓲ ꓡꓰ ꓐꓯ ꓕꓽ ꓠꓬꓲ ꓐꓶꓽ ꓕꓲ ꓡꓰ ꓐꓯ ꓕꓽ ꓠꓲꓹ ꓟ ꓟ ꓕꓲ ꓛꓱꓽ ꓙꓳ ꓚꓰꓼ ꓥ ꓢꓷ꓾ ꓕꓲ ꓛꓱꓽ ꓙꓳ ꓚꓰꓼ ꓥ ꓢꓷ ꓠꓴ ꓪꓽ ꓡꓰ ꓮ ꓡꓲ ꓕꓲ ꓛꓱꓽ ꓙ ꓟꓶˍ ꓦ ꓮ ꓡ ꓡꓯꓼ ꓶꓸ ꓕꓲ ꓛꓱꓽ ꓠꓲꓹ ꓟ ꓟ ꓙꓳˍ ꓟꓽ ꓥ꓿ ꓪꓴꓸ ꓐꓯ ꓡꓯꓼ ꓶꓸ ꓕꓲ ꓛꓱꓽ ꓟ ꓔꓲ ꓣꓳ ꓐꓯ ꓠꓲꓹ ꓟ ꓔꓶ ꓔꓶ ꓙꓳ ꓔꓲ ꓣꓳ ꓛꓰꓽ ꓔꓳ ꓡꓰ ꓗꓹ꓿ ꓪꓴꓸ ꓔ ꓧꓪ ꓠꓲ ꓣꓳ ꓜꓴꓻ ꓟ ꓬꓲ ꓒꓽ ꓟ ꓬꓲ ꓡ ꓥꓳ ꓐꓯ ꓠꓴ ꓟ ꓡꓰ ꓮ ꓗꓪ ꓖꓰ ꓪ ꓕꓯ ꓕꓯ ꓡꓰ ꓐꓯ ꓠꓴ ꓟ ꓐꓯ ꓐꓯ ꓫꓵ ꓪꓴꓸ ꓡꓰ ꓐꓯˍ ꓟ ꓠꓴ ꓥ ꓠꓴ ꓮ ꓐ ꓪꓴꓸ ꓕꓲ ꓞꓲꓼ ꓐꓯ ꓡꓰ ꓐꓯ ꓠꓯ ꓮ ꓟꓶ ꓮ ꓟ ꓐꓯ ꓐꓳ ꓕꓳ ꓡ ꓢ ꓟ ꓠꓯ ꓪꓯ ꓮ ꓗꓪ ꓠꓬꓲ ꓐꓯ ꓬꓰ ꓮ ꓟꓶ ꓡꓰ ꓟ ꓐꓯ ꓐꓳ ꓧꓶꓸ ꓕꓯ ꓮ ꓐ ꓪꓴꓸ ꓕꓲ ꓞꓲꓼ ꓔꓯ ꓕꓳ ꓡ ꓢ ꓟ ꓙꓳˍ ꓟ ꓖꓼ ꓢꓯꓸ ꓒ ꓡ ꓥꓳ ꓐꓯ ꓠꓴ ꓟ ꓡꓰ ꓗꓪ ꓖꓰ ꓪ ꓔꓳ ꓮꓸ ꓫꓵ ꓠ ꓠꓬꓲ ꓟꓽ ꓢꓯꓸ ꓬꓲ ꓒꓽ ꓡ ꓟꓯꓼ ꓖꓶ ꓟ ꓓꓰ ꓠ ꓠꓬꓲ ꓟ ꓡ ꓖꓶ ꓒꓽ ꓓꓰ ꓠ ꓮꓸ ꓔ ꓧꓪ ꓠꓬꓲ ꓥ ꓠꓲꓹ ꓟ ꓔꓶ ꓔꓶ ꓚꓳ ꓐꓷˍ ꓡꓰ ꓗꓷ꓿ ꓪꓴꓸ ꓧꓪ ꓠꓬꓲ ꓪꓴꓸ ꓠꓬꓲ ꓠꓲꓹ ꓥꓳ ꓠꓬꓲ ꓫꓬꓼ ꓐꓷˍ ꓡꓰ꓿ ꓕꓲ ꓛꓱꓽ ꓙꓳ ꓣꓴ ꓐꓯ ꓪꓴꓸ ꓠꓬꓲ ꓔꓯ ꓟꓽ ꓠꓲꓹ ꓥꓳ ꓡꓰ ꓟꓽ ꓢꓷ꓿ ꓪꓴ-ꓢ ꓠꓲ ꓡꓯꓼ ꓶꓸ ꓕꓲ ꓛꓱꓽ ꓙꓳ ꓔꓯ ꓣꓴ ꓗꓷ ꓛꓲ ꓔ ꓪ꓿ ꓖꓳ ꓟ ꓐꓯ ꓠꓲꓹ ꓫꓵˍ ꓟ ꓠꓲ ꓞꓳ ꓤ ꓚꓰꓼ ꓓꓴ ꓟ ꓪꓴ-ꓢ ꓔꓯ ꓬꓲ ꓟꓲꓽ ꓥ꓿ ꓖꓶ ꓢꓲ ꓞꓳ ꓤ ꓟ ꓚꓰꓼ ꓓꓴ ꓕꓽ ꓮꓸ ꓫꓵ ꓬꓰ ꓝꓲˍ ꓪ ꓐꓯ ꓕꓽ ꓬꓲ ꓓꓴ ꓟꓲꓽ ꓠꓬꓲꓽ ꓫꓵꓽ ꓖꓴˍ ꓥ꓿ ꓕꓲ ꓫꓵꓽ ꓟ ꓠꓬ ꓐꓱ ꓔꓯ ꓮ ꓡꓲ ꓐꓯ ꓡꓳ ꓙꓽ꓿ ꓕꓲ ꓫꓵꓽ ꓟ ꓡꓰ ꓐꓱ ꓔꓯ ꓫꓬꓹ ꓡꓲ꓿ ꓕꓯ ꓕꓲ ꓐꓯ ꓪꓴꓸ ꓟ ꓞꓳ ꓬꓰ ꓓꓴ ꓟ ꓥ꓿ ꓪꓴ-ꓢ ꓟ ꓬꓰ ꓡ ꓠꓲ ꓪꓴꓸ ꓟ ꓞꓳ ꓤ ꓮꓸ ꓓꓯꓽ ꓢꓲ ꓪꓽ ꓔꓯ ꓖꓳ ꓪꓴꓸ ꓬꓰ ꓡꓳ꓿ ꓖꓶ ꓠꓬꓲ ꓟꓲ ꓣꓳ ꓪꓴ-ꓢ ꓬꓰ ꓓꓴ ꓟꓲ ꓞꓳ ꓤ ꓬꓰ ꓓꓴ ꓟꓲ ꓟ ꓫꓴꓹ ꓫꓴꓽ ꓙꓳˍ ꓐꓷˍ꓿ ꓪꓴ-ꓢ ꓬꓰ ꓗꓷ ꓣꓳ ꓬꓰ ꓟꓽ ꓛꓵ꓾ ꓪꓴ-ꓢ ꓠꓲꓹ ꓡꓶꓽ ꓛꓳ ꓟꓽ ꓛꓵ꓾ ꓬꓰ-ꓢꓴ ꓛꓳ ꓖꓴ ꓡꓰ ꓪꓴꓸ ꓟ ꓓꓰꓽ ꓕꓽ ꓓꓵꓽ ꓙ ꓐꓯ ꓫꓵ꓿ ꓪꓴꓸ ꓟ ꓬꓰ-ꓢꓴ ꓬꓰ ꓓꓴ ꓥ꓿ ꓣꓳ ꓬꓰ ꓓꓴ ꓟ ꓣꓳ ꓔꓯ ꓙꓳˍ ꓥ꓿ ꓥꓪ ꓖꓪ ꓕꓲ ꓡꓰ ꓐꓯ ꓠꓲꓹ ꓫꓵˍ ꓥ꓿ ꓳ ꓐꓯ ꓮ ꓠꓯ ꓪꓴꓸ ꓟ ꓡꓰ ꓞꓲ ꓧꓶ ꓖꓰ ꓣꓳ ꓕꓯ ꓥꓪ ꓠ ꓡꓰ ꓬꓲ ꓧꓶ ꓟ ꓚꓽ ꓚꓽ ꓬꓲ ꓤꓶ ꓠꓲ ꓟꓽ ꓠ ꓒꓳ ꓞꓲ ꓧꓶ ꓖꓰ ꓟꓽ ꓥ꓿ ꓠꓬꓲ ꓞꓲ ꓧꓶ ꓚ ꓐꓯ ꓐꓯ ꓟꓴ ꓞꓲ ꓧꓶ ꓙꓳ꓿ ꓬꓲ ꓐꓶ ꓙꓳ ꓚ ꓢꓲ ꓡꓯ ꓐꓯ ꓗꓷ ꓗꓳ ꓐꓳ ꓕꓲ ꓚ ꓥꓪ ꓡꓳ ꓡꓰ ꓬꓲ ꓖ ꓟꓶ ꓕꓲ ꓫꓵ ꓐꓯ ꓢꓯꓼ ꓠꓲ ꓬꓳ ꓙꓲ ꓓꓰ ꓢꓷ ꓓ ꓥ꓿ ꓟꓲ ꓝꓲ ꓠꓯꓼ ꓝꓲ ꓙꓳ ꓢꓲ ꓬꓲ ꓪꓴꓸ ꓕꓲ ꓠꓬꓲ꓾ ꓟꓲ ꓝꓲ ꓠꓯꓼ ꓝꓲ ꓙꓳ ꓢꓲ ꓠꓬꓲꓽ ꓠꓬꓲ ꓕꓲ ꓠꓬꓲ꓾ ꓢ ꓠꓬꓲ ꓕꓲ ꓠꓬꓲ꓾ ꓡꓲ ꓠꓬꓲ ꓕꓲ ꓠꓬꓲ꓾ ꓥꓪꓽ ꓠꓬꓲ ꓕꓲ ꓠꓬꓲ꓾ ꓛꓳꓼ ꓠꓬꓲ ꓗꓪ ꓛꓲ ꓟꓲ ꓝꓲ ꓠꓯꓼ ꓝꓲ ꓙꓳ ꓐꓯ ꓦ ꓕꓳ ꓶ ꓗꓪ꓿ ꓫꓵꓽ ꓠꓬꓲ ꓕꓲ ꓠꓬꓲ ꓟ ꓔꓯ ꓟꓲ ꓝꓲ ꓠꓯꓼ ꓝꓲ ꓐꓯ ꓟꓽ ꓐꓯ꓿ ꓦ ꓡꓱ ꓥ꓿ ꓟꓲ ꓝꓲ ꓠꓯꓼ ꓝꓲ ꓟ ꓫꓵꓽ ꓠꓬꓲ ꓕꓲ ꓠꓬꓲ ꓟ ꓡꓰ ꓟꓽ ꓗꓷ ꓔ ꓐꓯ ꓫꓵ꓿ ꓟꓲ ꓝꓲ ꓠꓯꓼ ꓝꓲ ꓠꓽ ꓙꓳˍ ꓥ꓿ ꓳ ꓡꓱ ꓖꓳ ꓠꓬꓲ ꓟ ꓡꓰ ꓟꓽ ꓗꓷ ꓔ꓿ ꓔꓯ ꓮꓸ ꓫꓵ ꓑꓶꓸ ꓓꓴ ꓥ ꓐꓯ ꓕꓯ ꓥꓪ ꓗꓸ ꓠꓯꓸ ꓐꓯ ꓠꓬꓲ ꓥꓪ ꓐꓹ ꓐ ꓠꓬ ꓮ ꓟꓶ ꓟꓲ ꓟꓲꓽ ꓬꓰ ꓔꓬ ꓡꓳ꓿ ꓟꓲꓽ ꓬꓰ ꓓꓴ ꓙꓳ ꓢꓴ ꓥ ꓐꓱ ꓫꓬ ꓐꓷˍ ꓓꓰꓽ ꓗ ꓟꓲ ꓝꓲ ꓠꓯꓼ ꓝꓲ ꓕꓯ ꓟꓶ ꓣꓳ ꓶ ꓟꓲꓽ ꓬꓰ ꓟꓽ ꓣꓳ ꓡꓳ꓿ ꓥꓪ ꓠꓯꓹ ꓪꓴꓸ ꓡꓰ ꓟꓳꓻ ꓠꓬꓹ ꓥ ꓕꓳ ꓶ ꓗꓪ ꓟꓳꓻ ꓠꓴ ꓟ ꓪꓴꓸ ꓓꓽ ꓪꓴ-ꓢ ꓠꓲ ꓮ ꓟꓶ ꓖꓶ ꓟꓲꓽ ꓬꓰ ꓔꓬ ꓖꓶ ꓕꓲ ꓫꓵꓽ ꓐꓯ ꓠꓬꓲ ꓫꓵꓽ ꓠꓬꓲ ꓕꓲ ꓠꓬꓲ ꓟ ꓔꓯ ꓠꓬ ꓪꓴ-ꓢ ꓠꓽ ꓮ ꓡꓲ ꓠꓬꓹ ꓥ ꓐꓰ ꓣꓳ ꓢꓷꓸ ꓔ꓿ ꓫꓵꓽ ꓠꓬꓲ ꓕꓲ ꓠꓬꓲ ꓟ ꓔꓯ ꓠꓬ ꓪꓴ-ꓢ ꓠꓽ ꓠꓽ ꓔꓬ ꓡꓳ꓿ ꓠꓴ ꓪꓽ ꓡꓰ ꓠꓽ ꓟꓽ ꓛꓵ ꓐꓯ꓿ ꓦ ꓠꓴ ꓪꓽ ꓟꓲ ꓫꓵꓽ ꓠꓬꓲ ꓟ ꓔꓯ ꓮ ꓡꓲ ꓥ ꓠꓽ ꓠ ꓗꓹ ꓡꓳ꓿ ꓪꓴꓸ ꓐꓯ ꓡ ꓡꓲ ꓕꓲ ꓟ ꓡꓰ ꓟꓽ ꓔꓯ ꓪꓴ-ꓢ ꓕꓲ ꓛꓱꓽ ꓝꓲ ꓣꓳ ꓕꓲ ꓛꓱꓽ ꓝꓲ ꓕꓲ ꓛꓱꓽ ꓟ ꓟꓽ ꓖꓰ ꓕꓲ ꓛꓱꓽ ꓟ ꓖꓰ ꓕꓽ ꓡ ꓡꓲ ꓧꓹ ꓖꓳ ꓥꓳ ꓓꓯ꓿ ꓥꓪ ꓠꓲ ꓪꓴꓸ ꓡꓰ ꓢꓲ ꓡꓳꓸ ꓟꓴˍ ꓥ꓿ ꓖꓶ ꓪꓴ-ꓢ ꓡꓰ ꓠꓽ ꓠꓬꓲ ꓐꓴ ꓠꓴ ꓪꓽ ꓖꓶ ꓠꓽ ꓠ ꓗꓹ ꓡꓳ꓾ ꓢꓲꓽ ꓫꓬ ꓟ ꓒꓵꓽ ꓠ ꓗꓹ ꓡꓳ꓿ ꓕꓱ ꓡꓱ ꓐꓯ ꓫꓵ ꓡ꓿ ꓖꓳ ꓐꓯ ꓣꓳ ꓬꓰ ꓓꓴ ꓟꓲꓽ ꓟꓳꓸ ꓟ ꓟꓽ ꓥ꓿ ꓥꓪ ꓕꓲ ꓐꓯ ꓫꓵ꓿ ꓪꓴ-ꓢ ꓬꓰ ꓓꓴ ꓟꓲꓽ ꓬꓰ-ꓢꓴ ꓬꓰ ꓓꓳ ꓡꓰ ꓟ ꓡꓰ ꓪꓴꓸ ꓟ ꓔꓯ ꓓꓰꓽ ꓕꓽ ꓙꓳ ꓙ ꓠꓬ ꓬꓰ ꓓꓳ ꓡꓰ ꓟ ꓬꓲ ꓔꓯ ꓥ꓿ ꓣꓳ ꓬꓰ ꓠ ꓗꓹ ꓟ ꓣꓳ ꓔꓯ ꓥ꓿ ꓠꓴ ꓪꓽ ꓖꓶ ꓪꓴ-ꓢ ꓠꓲꓹ ꓡꓶꓽ ꓬꓰ ꓓꓳ ꓡꓰ ꓝꓲ ꓔꓲ ꓐꓯ ꓥ ꓣꓳ ꓔꓯ꓿ ꓳ ꓐꓯ ꓗꓪ ꓕꓲ ꓡꓰ ꓓꓴꓽ ꓙꓽ ꓠꓬꓲ ꓢꓲ ꓮ ꓟꓶ ꓕꓲ ꓫꓵꓽ ꓤ ꓓꓴꓽ ꓙꓽ ꓠꓬꓲ ꓢꓲ ꓡꓯ꓿ ꓬꓳ-ꓦ ꓕꓳ ꓶ 9 ꓕꓱ ꓗꓪ ꓠꓬ ꓟꓬ ꓔꓶ ꓢꓴ ꓕꓲ ꓣꓳ ꓔꓯ ꓠꓬꓲ ꓢꓶꓽ ꓠꓬꓲ ꓟꓳ ꓝꓸ ꓓꓴ ꓟ ꓥꓳ꓿ ꓔꓯ ꓪꓴꓸ ꓗꓪ ꓣꓳ ꓙꓵꓽ ꓢꓷꓸ ꓔ ꓟꓽ ꓥ꓿ ꓖꓳ ꓢꓴ ꓣꓳ ꓟ ꓦꓵꓻ ꓡ ꓗꓸ ꓠꓯꓸ ꓢꓲ ꓟꓬ ꓔꓶ ꓣꓳ ꓫꓵꓽ ꓟꓽ ꓥ꓿ ꓦꓲ ꓕꓽ ꓡꓰ ꓟꓬ ꓔꓶ ꓫꓬ ꓮ ꓐꓳ ꓟꓬ ꓔꓶ ꓐꓯ ꓕꓽ ꓡꓰ ꓥ꓿ ꓟꓬ ꓢꓶꓽ ꓟ ꓙꓳ ꓢꓲ ꓟꓽ ꓟꓳꓻ ꓫꓵꓽ ꓔꓯ ꓐꓯ ꓟꓽ ꓥ꓿ ꓟꓬ ꓒꓴ ꓮ ꓡꓲ ꓐꓯ ꓓꓴ ꓬꓰ ꓟꓽ ꓢꓷꓸ ꓡꓰ ꓢꓳ ꓥꓳ ꓠꓽ ꓟꓬ ꓔꓶ ꓓꓰꓽ ꓐꓯ ꓦ ꓐꓳ꓿ ꓟꓬ ꓛꓱꓽ ꓟꓽ ꓥ ꓟ ꓖꓶ ꓢꓲ ꓪꓴꓸ ꓔꓯ ꓟꓸ ꓟꓲ ꓕꓲ ꓣꓳ ꓚ ꓡ ꓕꓽ ꓪꓴꓸ ꓡꓰ ꓐꓯ꓿ ꓠꓱꓸ ꓦꓱꓽ ꓟ ꓕꓱ ꓡꓰ ꓡꓳꓸ ꓢꓲ ꓠꓲ ꓕꓳꓽ ꓖꓴ ꓫꓵꓽ ꓥ ꓪꓴꓸ ꓡꓰ ꓐꓯ꓿ ꓪꓴꓸ ꓔꓯ ꓥꓪ ꓓꓵꓽ ꓙ ꓠꓲ ꓖꓶ ꓟꓬ ꓡꓳꓸ ꓟ ꓙꓳˍ ꓡꓳ꓿ ꓔꓶ ꓢꓲ ꓔꓶ ꓧꓪꓽ ꓠꓬ ꓡꓳ꓿ ꓟꓬ ꓛꓱꓽ ꓟꓽ ꓥ ꓡꓳ꓿ ꓟꓬ ꓛꓱꓽ ꓥꓪ ꓐꓯ ꓕꓳꓽ ꓠ ꓓꓳ ꓥ ꓟꓽ ꓥ꓿ ꓟꓬ ꓛꓱꓽ ꓟꓽ ꓥ ꓡꓳ꓿ ꓟꓬ ꓡꓳꓸ ꓟ ꓙꓳˍ ꓡꓳ꓿ ꓖꓳ ꓢꓲ ꓔꓶ ꓢꓲ ꓟꓽ ꓟꓳꓻ ꓫꓬ ꓡꓳ꓿ ꓥꓪ ꓕꓽ ꓪꓴꓸ ꓟ ꓔꓯ ꓠꓽ ꓡꓱ ꓕꓳ ꓶ ꓗꓪ ꓠꓬ ꓟꓲ ꓖꓶ ꓕꓱ ꓡꓱ ꓐꓯ ꓐꓷˍ ꓥ꓿ ꓖꓳ ꓐꓯ ꓫꓵꓽ ꓑꓶꓸ ꓓꓴ ꓟꓲ ꓗꓹ ꓚꓰꓼ ꓟꓲ ꓐꓯ ꓕꓽ ꓞꓳ ꓤ ꓓꓴ ꓖꓶ ꓠꓱꓸ ꓦꓱꓽ ꓠꓲꓹ ꓚꓰꓼ꓾ ꓟꓬ ꓔꓶ ꓟ ꓓꓴ ꓖꓶ ꓠꓱꓸ ꓦꓱꓽ ꓠꓲꓹ ꓫꓬ꓿ ꓕꓱ ꓡꓱ ꓬꓰ ꓟꓽ ꓥ꓿ ꓬꓰ-ꓢꓴ ꓬꓰ ꓓꓴ ꓟ ꓥꓪ ꓪꓴꓸ ꓡꓰ ꓟꓳꓻ ꓐꓰ ꓫꓵ꓿ ꓖꓳ ꓕꓯ ꓪꓴꓸ ꓣꓳ ꓟ ꓕꓱ ꓡꓱ ꓟꓲ ꓖꓶ ꓕꓽ ꓟꓳꓻ ꓪꓯ ꓠꓴ ꓪꓽ ꓐꓯ꓿ ꓦ ꓟꓳꓻ ꓪꓯ ꓟꓽ ꓟꓳꓻ ꓬꓰ ꓟ ꓮ ꓗꓪ ꓖꓰ ꓝꓲ ꓖꓪ ꓬꓲꓻ ꓐꓱ ꓖꓰ ꓬꓲꓻ ꓐꓱ ꓞꓲ ꓬꓲꓻ ꓐꓯ ꓟ ꓪꓴꓸ ꓟꓯꓼ ꓟꓬ ꓔꓶ ꓟ ꓗꓪ ꓬꓲꓻ ꓐꓱ ꓔꓯ ꓖꓰ ꓗꓴꓸ ꓔ ꓐꓷ ꓠꓴ ꓤ ꓥꓪ ꓘꓶꓸ ꓓꓵꓽ ꓙ ꓐꓷ ꓖꓶ ꓟꓬ ꓔꓶ ꓥ ꓟ ꓗꓪ ꓬꓲꓻ ꓐꓱ ꓔꓯ ꓢꓲ ꓖꓰ ꓗꓹ ꓗꓳ ꓐꓱ ꓬꓰ ꓠꓯ ꓧꓳꓽ ꓣꓳ ꓟ ꓐꓯ ꓟ ꓬꓲ ꓶ ꓬꓲ ꓖꓬ ꓟ ꓖꓳ ꓢꓲ ꓗꓪ ꓬꓲꓻ ꓐꓱ ꓟ ꓗꓪ ꓛꓲ ꓟ ꓖꓳ ꓕꓯ ꓢꓲ ꓠꓲ ꓕꓱ ꓡꓱ ꓞꓲꓼ ꓕꓱ ꓡꓱ ꓞꓲꓼ ꓞꓲꓼ ꓓꓴ ꓟ ꓬꓰ-ꓢꓴ ꓟꓽ ꓞꓲꓼ ꓖꓳ ꓐꓱ ꓫꓵ ꓥꓪ ꓐꓯ ꓓꓴ ꓟ ꓞꓳ ꓤ ꓬꓰ ꓓꓴ ꓟꓬꓱꓽ ꓡꓰ ꓙꓳ ꓥ ꓐꓱ ꓫꓵ ꓬꓲ ꓶ ꓬꓲ ꓞꓲꓼ ꓟ ꓕꓱ ꓖꓳ ꓡꓱ ꓞꓲꓼ ꓠꓲ ꓖꓳ ꓡꓱ ꓞꓲꓼ ꓕꓽ ꓠꓬꓲ ꓟꓳ ꓡꓳ ꓠꓬꓲ ꓟꓳ ꓡꓳ ꓐꓯ ꓢꓲ ꓮ ꓟꓶ ꓠꓴ ꓪꓽ ꓔꓯ ꓗꓪ ꓔꓯ ꓫꓵ ꓟ ꓗꓪ ꓟ ꓡ ꓥꓳ ꓓꓯ ꓖꓶ ꓟ ꓥ꓿ ꓬꓰ-ꓢꓴ ꓬꓲ ꓐꓬꓱꓽ ꓢꓯꓸ ꓐꓬꓱꓽ ꓓꓶꓽ ꓦ ꓟ ꓗꓪ ꓠꓬꓲ ꓟꓳ ꓡꓳ ꓤ ꓠꓬꓲ ꓟꓳ ꓡꓳ ꓐꓯ ꓢꓲ ꓡ ꓟ ꓥ꓿ ꓬꓰ-ꓢꓴ ꓠꓲ ꓟꓽ ꓞꓲꓼ ꓖꓶ ꓐꓯ ꓫꓵ ꓪꓴꓸ ꓔꓯ ꓞꓲꓼ ꓓꓴ ꓟ ꓞꓳ ꓤ ꓟ ꓔꓯ ꓬꓰ ꓐꓯ ꓫꓵ ꓥꓪ ꓐꓯ ꓠꓴ ꓟ ꓖꓳ ꓡꓱ ꓥ ꓠꓬꓲ ꓬꓰ-ꓢꓴ ꓬꓰ ꓓꓳ ꓡꓰ ꓟ ꓫꓳꓽ ꓙꓳ ꓥ꓿ ꓮ ꓟꓶ ꓕꓲ ꓧꓪꓸ ꓟꓽ ꓫꓵ ꓙ ꓡ ꓪ꓿ ꓳꓹ ꓟ ꓗꓪ ꓐꓰ ꓞꓳ ꓤ ꓬꓰ ꓓꓴ ꓟꓲꓽ ꓟ ꓫꓴꓹ ꓫꓴꓽ ꓙꓳˍ ꓐꓷˍ ꓥꓪ ꓕꓱ ꓡꓱ ꓐꓯ ꓫꓵ꓿ ꓙꓽ ꓜꓲ ꓡꓰ ꓟ ꓥ꓿ ꓟꓬ ꓔꓶ ꓪꓴꓸ ꓣꓳ ꓟ ꓔꓯ ꓖꓳ ꓒ-ꓡꓲ-ꓢꓲ ꓐꓴ ꓠꓲꓹ ꓘꓳ ꓟꓽ ꓫꓵ ꓣꓳ ꓟ ꓥ꓿ ꓠꓴ ꓫꓵꓽ ꓠꓬꓲ ꓟꓳ ꓡ꓾ ꓕꓲ ꓟ ꓕꓯ ꓡꓰ ꓠꓬꓲ ꓟꓳ ꓡ꓿ ꓕꓲ ꓕꓲ ꓡ ꓘꓶ ꓛꓲ ꓚ ꓡꓰ ꓗꓷ ꓚꓵ ꓚ ꓕꓯ ꓠꓴ ꓖꓶ ꓬꓲ ꓢꓴ ꓙꓽ ꓬꓰ ꓐꓯ ꓥ ꓦ꓿ ꓳ ꓡꓰ ꓐꓯ ꓖꓴ ꓕꓯ ꓗꓪ ꓒ-ꓡꓲ-ꓢꓲ ꓪꓴꓸ ꓙꓲ ꓙꓲ ꓠꓲꓹ ꓢꓲ ꓪꓽ ꓥ꓿ ꓖꓶ ꓢꓲ ꓟꓬ ꓔꓶ ꓪꓴꓸ ꓣꓳ ꓟ ꓥꓪ ꓔꓯ ꓮꓽ ꓟ ꓠꓲ ꓠꓬꓲ ꓟꓳ ꓡ ꓝꓲꓳ ꓐꓯ ꓠꓲ ꓐꓯ ꓗꓴ ꓔ꓿ ꓠꓴ ꓐꓯ ꓠꓬ ꓮ ꓡꓲ ꓟ ꓠꓲ ꓮ ꓡꓲ ꓠꓬꓲ ꓟꓳ ꓡ ꓝꓲ ꓐꓯ ꓗꓴ ꓔ꓿ ꓥꓪ ꓔꓯ ꓠꓬ ꓬꓰ-ꓢꓴ ꓐꓯ ꓢꓴ ꓣꓳ ꓟ ꓠꓲ ꓠꓲ ꓛꓲ ꓒ ꓟꓲ ꓞꓲ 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 ꓡ ꓠꓲ ꓠꓬꓲ ꓟꓳ ꓡꓳ꓿ ꓬꓰ-ꓢꓴ ꓟꓳ ꓕꓽ ꓗꓷ ꓐꓯ ꓗꓴ ꓔ ꓪ ꓬꓲ ꓖꓶ꓿ ꓠꓴ ꓪꓽ ꓙꓳ ꓡꓰ ꓳ ꓐꓯ ꓬꓲ ꓢꓯꓼ ꓟꓬ ꓝꓸ ꓟꓶ ꓪꓯꓼ ꓗꓪ ꓛꓲ ꓔ꓿ ꓦ ꓥꓪ ꓐꓯ ꓠꓴ ꓟ ꓪꓴꓸ ꓗꓪ ꓛꓳ ꓖꓶ ꓠꓬꓲ ꓟꓳ ꓡ ꓖꓳ ꓡꓳ ꓟ ꓥ꓿ ꓬꓰ-ꓢꓴ ꓖꓶ ꓐꓯ ꓗꓴ ꓣꓳ ꓡꓳ꓿ ꓥꓪ ꓔꓯ ꓠꓬꓲ ꓟꓳ ꓡ ꓝꓲ ꓢꓴ ꓟ ꓬꓰ-ꓢꓴ ꓥꓳ ꓐꓯ ꓗꓴ ꓣꓳ ꓡꓳ꓿ ꓪꓴꓸ ꓕꓽ ꓬꓲ ꓢꓯꓼ ꓟꓬ ꓝꓸ ꓟꓶ ꓪꓯꓼ ꓐꓯ ꓫꓵ꓿ ꓮ ꓡꓲ ꓥ ꓡ ꓕ ꓥꓪ ꓠꓲ ꓟꓽ ꓓ ꓢꓲꓽ ꓙꓽ ꓟꓶ ꓟ ꓥ꓿ ꓖꓶ ꓬꓰ-ꓢꓴ ꓠꓲ ꓠꓴ ꓡ ꓞꓳ ꓮ ꓐꓲ ꓔꓯ ꓠꓴ ꓙꓲˍ ꓡ ꓐꓯ ꓕꓯ ꓥꓪ ꓙꓲ ꓠꓹ ꓟ ꓬꓲ ꓠꓬ ꓟꓽ ꓥ ꓡꓳ꓿ ꓕꓯ ꓬꓰ-ꓢꓴ ꓔꓯ ꓪꓴꓸ ꓐꓯ ꓢꓲ ꓡꓳ ꓐꓯ ꓟꓽ ꓥ꓿ ꓥꓪ ꓬꓲ ꓔꓯ ꓙꓵꓻ ꓠꓹ ꓟ ꓬꓲ ꓠꓬ ꓟꓽ ꓥ ꓡꓳ꓿ ꓔꓯ ꓬꓰ-ꓢꓴ ꓔꓯ ꓡꓰ ꓟꓳꓻ ꓖꓴ ꓡꓯ꓿ ꓪꓴꓸ ꓡꓰ ꓖꓶ ꓟꓽ ꓥ ꓡꓳ ꓐꓯ꓿ ꓬꓰ-ꓢꓴ ꓔꓯ ꓟꓽ ꓢꓷꓸ ꓓ ꓢꓲ ꓟꓳ꓿ ꓬꓰ-ꓢꓴ ꓟꓽ ꓐꓯ ꓗꓴ ꓐꓳ꓿ ꓦ ꓡꓱ ꓢꓴ ꓘꓳ ꓫꓵꓽ ꓟ ꓗꓷ ꓠꓬꓹ ꓐꓴ ꓐꓯ ꓫꓬ ꓥꓪ ꓐꓯ ꓠꓴ ꓟ ꓮ ꓡꓲ ꓥ ꓠꓴ ꓪꓴꓸ ꓟ ꓓꓴ ꓙꓽ ꓡ꓿ ꓪꓴꓸ ꓫꓵꓽ ꓟ ꓗꓷ ꓠꓬꓹ ꓢꓴ ꓐꓴ ꓐꓯ ꓫꓬ ꓣꓳ ꓔꓯ ꓐꓯ ꓢꓴ ꓔꓯ ꓖꓶ ꓐꓯ ꓠꓯ ꓬꓰ-ꓢꓴ ꓟꓽ ꓐꓯ ꓗꓴ ꓫꓵꓽ ꓮ ꓡꓲ ꓟꓽ ꓬꓲ ꓐꓯ ꓗꓴ ꓔ ꓟꓽ ꓠꓷꓹ ꓔꓳ ꓛꓳ ꓬꓰ-ꓢꓴ ꓮ ꓘꓶ ꓙꓲ ꓮ ꓘꓶ ꓙꓲ ꓐꓯ ꓖꓳ ꓗꓷ ꓬꓰ-ꓢꓴ ꓟ ꓥꓪ ꓬꓲ ꓔꓯ ꓙꓵꓻ ꓠꓹ ꓟ ꓬꓲ ꓠꓬ ꓟꓽ ꓥ ꓔ꓿ ꓬꓰ-ꓢꓴ ꓔꓯ ꓟꓳꓻ ꓖꓴ ꓕꓯ ꓡꓰ ꓬꓰ-ꓢꓴ ꓐꓯ ꓠꓬꓲ ꓢꓴ ꓣꓳ ꓟꓽ ꓢꓷꓸ ꓔ ꓢꓲ ꓠꓴ ꓐꓲ ꓫꓸ ꓕꓱ ꓔꓬ ꓢꓴ ꓟ ꓥꓳ ꓐꓯ ꓢꓲ ꓥꓪ ꓙꓲˍ ꓡꓳ꓿ ꓪꓴꓸ ꓗꓪ ꓛꓲ ꓢꓲ ꓬꓲ ꓢꓯꓼ ꓟꓬ ꓝꓸ ꓟꓶ ꓪꓴꓸ ꓗꓪ ꓛꓲ ꓟꓽ ꓥ ꓐꓯ꓿ ꓦ-ꓡꓱ-ꓡꓴ-ꓬ꓿ ꓮ ꓟꓯ꓿ ꓪꓴ-ꓢ ꓔꓯ ꓫꓱ ꓖꓶ ꓪꓴꓸ ꓗꓪ ꓛꓲ ꓟꓽ ꓛꓲ ꓔ ꓑꓳꓸ ꓠꓽ ꓕꓳ ꓶ ꓵ ꓗꓪ ꓔꓯ ꓐꓱ ꓔꓶꓹ ꓗꓪ ꓟꓴꓽ ꓖꓪ ꓖꓪ ꓗꓪ ꓕꓳ ꓫꓵꓽ ꓟꓽ ꓥ꓿ ꓖꓼ ꓞꓳ ꓟꓬ ꓢꓶꓽ ꓪꓴꓸ ꓣꓳ ꓟ ꓦꓲ ꓕꓯ ꓡꓰ ꓟꓬ ꓔꓶꓸ ꓐꓯ ꓡꓳ꓿ ꓖꓼ ꓢꓲ ꓦꓲ ꓕꓯ ꓡꓰ ꓟꓬ ꓔꓶꓸ ꓟ ꓪꓴꓸ ꓟ ꓠꓬ ꓞꓳ ꓤ ꓥ ꓕ ꓑꓳꓸ ꓠꓲꓹ ꓦꓲ ꓠꓲ ꓚꓰꓼ ꓔ ꓢꓴ ꓥ ꓕ ꓑꓳꓸ ꓮꓽ ꓙꓵ ꓟ ꓠꓬ ꓦ ꓗꓪ ꓟꓬ ꓔꓶꓸ ꓟ ꓔꓯ ꓔꓯꓺ ꓫꓵꓽ ꓥ꓿ ꓬꓰ-ꓢꓴ ꓗꓪ ꓐꓬ ꓡꓰ ꓟꓽ ꓥ ꓠꓬ ꓠꓬꓲ ꓟꓳꓻ ꓟ ꓐ ꓡ꓿ ꓖꓳ ꓡꓱ ꓖꓶ ꓬꓲ ꓬꓰ ꓓꓴ ꓟꓲꓽ ꓟ ꓠꓽ ꓞꓲꓽ ꓓꓴ ꓟ ꓬꓲ ꓔꓯ ꓬꓲ ꓬꓰ ꓠꓽ ꓔ ꓐꓷˍ꓿ ꓥꓪ ꓮ ꓟꓶ ꓕꓲ ꓫꓵꓽ ꓐꓯ ꓠꓲ ꓮ ꓬꓲ ꓧꓳꓽ ꓛꓲ ꓡ ꓓꓰꓳ꓿ ꓪꓴꓸ ꓡꓰ ꓖꓶ ꓥꓪ ꓐꓯ ꓠꓴ ꓟꓽ ꓠꓽ ꓬꓰ ꓢꓲ ꓥꓪ ꓕꓱ ꓡꓱ ꓮ ꓟꓶ ꓕꓲ ꓫꓵꓽ ꓐꓯ ꓟꓸ ꓢꓯꓼ ꓠꓲ ꓡ-ꓢ-ꓣꓴ ꓫꓴꓽ ꓐꓯ ꓠꓴ ꓟ ꓬꓰ-ꓢꓴ ꓠꓹ ꓕꓯ ꓡꓰ ꓢꓷ ꓪ꓿ ꓠꓹ ꓠꓬꓲ ꓐꓯ ꓕꓽ ꓟꓽ ꓖꓬ ꓟꓽ ꓥ꓿ ꓬꓰ-ꓢꓴ ꓖ ꓡꓰ ꓔ ꓡꓰ ꓟꓽ ꓢꓲ ꓟ ꓖ ꓠꓴ ꓪꓽ ꓓꓵꓽ ꓙ ꓠꓬꓲ ꓠꓬ ꓖ ꓠꓹ ꓠꓬꓲ ꓐꓯ ꓠꓴ ꓟ ꓢꓷ ꓖꓴ ꓡꓳ꓿ ꓪꓴꓸ ꓡꓰ ꓖꓶ ꓟꓽ ꓙꓰ ꓐꓱ ꓫꓵ ꓚ ꓡꓰ ꓟꓽ ꓚ ꓟꓽ ꓑ ꓙꓽ ꓪ ꓡꓰ ꓟꓽ ꓢꓷꓸ ꓢꓴ ꓡꓰ ꓚ ꓟꓲ ꓚ ꓟꓽ ꓙꓰ꓿ ꓮ ꓟꓶ ꓠꓽ ꓫꓵꓻ ꓖꓴ ꓢꓲ ꓡꓲ ꓦꓬꓼ ꓡꓳ ꓖꓪ ꓔꓱꓹ ꓗꓳ ꓐꓯ ꓕꓽ ꓤ ꓡꓰ ꓥ꓿ ꓙꓲ ꓡꓬ ꓐꓱ ꓟ ꓛꓳꓽ ꓒꓯꓹ ꓐꓴ ꓙꓰ ꓠꓲꓹ ꓫꓵ ꓐꓯ ꓕꓽ ꓟꓽ ꓙꓰ ꓠꓲꓹ ꓫꓵ ꓙꓳ ꓟ ꓟꓽ ꓓ ꓪ ꓢꓲ ꓙꓲ ꓡꓯ ꓐꓯ ꓗꓷ ꓕꓽ ꓣꓳ ꓖꓶ ꓕꓲ ꓛꓳ ꓫꓵꓻ ꓠꓹ ꓟ ꓙꓲ ꓡꓯ꓿ ꓮ ꓠꓴ ꓬꓰ-ꓢꓴ ꓕꓲ ꓛꓳ ꓫꓵꓻ ꓡꓰ ꓐꓱ ꓬꓰ ꓟ ꓥ ꓟ ꓪꓴꓸ ꓡꓰ ꓖꓶ ꓪ ꓙꓽ ꓜꓲ ꓠꓴ ꓟ ꓕꓲ ꓛꓳ ꓫꓵꓻ ꓓꓴ ꓢꓲ ꓙꓲ ꓡꓯ ꓔꓳ ꓟ ꓕꓲ ꓛꓳ ꓫꓵꓻ ꓠꓹ ꓟ ꓙꓲ ꓡꓯ ꓐꓱ ꓫꓵ ꓟ ꓥ ꓪ ꓬꓰ-ꓢꓴ ꓡ ꓗꓪ ꓟ ꓫꓵꓻ ꓖꓴ ꓪ ꓡꓱ ꓠ ꓔ ꓥ ꓐꓱ ꓫꓬ ꓖꓳ ꓥꓪ ꓐꓰ ꓠꓲꓹ ꓫꓵ ꓟ ꓠꓬ ꓪꓴꓸ ꓡꓰ ꓢꓯꓸ ꓡ ꓠ ꓔ ꓐꓯ ꓧꓶꓸ ꓕꓯ ꓟꓽ ꓔꓴ ꓗꓸ ꓕꓽ ꓖꓰ ꓟꓴꓽ ꓐꓱ ꓦꓬꓼ ꓠꓯ ꓪꓴꓸ ꓡꓰ ꓖꓶ ꓟꓽ ꓙꓲ ꓟ ꓫꓵꓻ ꓖꓴ ꓗꓸ ꓠꓯꓸ ꓡꓲ ꓦꓬꓼ ꓕꓽ ꓢꓲ ꓙꓰ ꓖꓳ ꓐꓯ ꓠꓴ ꓪꓽ ꓓꓵꓽ ꓙ ꓠꓬꓲ ꓬꓰ-ꓢꓴ ꓡꓲꓽ ꓜꓴ ꓒꓴ ꓡꓯ ꓐꓯ ꓟꓽ ꓗꓴꓸ ꓔꓯ ꓬꓲ ꓪꓴꓸ ꓡꓰ ꓐꓯ ꓟꓽ ꓗꓴꓸ ꓐꓯ ꓗꓴ ꓪꓽ ꓖꓶ ꓪꓽ ꓠꓬꓲ ꓪꓴꓸ ꓡꓰ ꓖꓶ ꓡꓲꓽ ꓜꓴ ꓟ ꓞꓳ ꓤ ꓟꓯꓸ ꓒꓴ ꓟꓽ ꓥꓳ꓿ ꓥꓪ ꓡꓳꓸ ꓟꓳ ꓓ ꓖꓶ ꓠꓴ ꓖꓶ ꓡꓳꓸ ꓟꓳ ꓥꓳ ꓡ꓿ ꓡꓲꓽ ꓜꓴ ꓟ ꓒꓴ ꓓꓴ ꓟ ꓞꓳ ꓤ ꓟꓯꓸ ꓒꓴ ꓬꓰ-ꓢꓴ ꓟꓽ ꓒꓴ ꓫꓵ꓿ ꓪꓴꓸ ꓐꓯ ꓬꓰ-ꓢꓴ ꓐꓰ ꓞꓳ ꓤ ꓟ ꓬꓲ ꓔ ꓓꓴ ꓟꓲꓽ ꓟ ꓙꓳ ꓐꓯ ꓐꓰ ꓫꓵ꓿ ꓕꓲ ꓓꓶ ꓕꓲ ꓓꓶ ꓬꓲ ꓔ ꓓꓴ ꓟꓲꓽ ꓙꓳ ꓐꓯ ꓐꓰ ꓫꓵ꓿ ꓖꓳ ꓕꓯ ꓫꓵꓻ ꓟꓳ ꓟ ꓔꓯ ꓡ-ꓢ-ꓣꓴ ꓔꓯ ꓢꓯꓸ ꓡ ꓝꓲ ꓪ꓿ ꓡ-ꓢ-ꓣꓴ ꓢꓯꓸ ꓡ ꓓꓴ ꓟ ꓕꓲ ꓞꓲꓼ ꓕꓲ ꓑ ꓫꓵꓻ ꓟꓽ ꓗꓴꓸ ꓟ ꓦ ꓢꓯꓼ ꓟꓬ ꓢꓯꓸ ꓡꓳ ꓫꓵꓽ ꓥ꓿ ꓥ ꓢꓲ ꓣꓳ ꓡꓰ ꓘꓪ ꓗꓴ ꓓꓵꓽ ꓟ ꓢꓯꓸ ꓡꓳ ꓫꓵꓽ ꓥ꓿ ꓥꓳ ꓟ ꓟꓽ ꓢꓷꓸ ꓡ ꓐꓰ ꓫꓵꓽ꓿ ꓖꓳ ꓐꓯ ꓥꓪ ꓐꓯ ꓟ ꓬꓲ-ꓢꓷ-ꓡꓰ ꓗꓴꓷ ꓛꓲ ꓢꓴ ꓐꓯ ꓖꓴ ꓟꓽ ꓓ ꓡꓰ ꓟꓽ ꓥ ꓟꓶ꓿ ꓡ-ꓢ-ꓣꓴ ꓢꓯꓸ ꓠꓬꓲ ꓐꓴ ꓟꓽ ꓐꓯ ꓢꓴ ꓕꓲ ꓣꓳ ꓟꓽ ꓠꓬꓲ ꓐꓰ ꓫꓵꓽ꓿ ꓠꓬꓲꓸ ꓟꓲ ꓗꓪ ꓛꓲ ꓢꓯꓸ ꓠꓬꓲ ꓐꓴ ꓐꓯ ꓫꓵꓽ ꓕꓲ ꓣꓳ ꓟꓽ ꓠꓬꓲ ꓐꓰ ꓫꓵꓽ꓿ ꓡꓳ ꓟꓬꓱꓽ ꓟꓬ ꓚꓳ ꓖꓶ ꓖꓬ ꓥꓳ꓾ ꓕꓯ ꓟꓬ ꓚꓳ ꓖꓶ ꓖꓬ ꓥꓳ꓾ ꓮ ꓘꓶꓽ ꓟꓬ ꓚꓳ ꓖꓶ ꓖꓬ ꓥꓳ꓾ ꓐꓱ ꓕꓽ ꓠꓬꓹ ꓖꓶ ꓛꓳ ꓐꓯ ꓥꓳ꓾ ꓟꓽ ꓕ ꓟ ꓡꓰ ꓦꓬꓼ ꓖꓶ ꓛꓳ ꓮ ꓡꓯ ꓡꓰ ꓐꓯ ꓥꓳ꓿ ꓖꓶ ꓢꓲ ꓡ-ꓢ-ꓣꓴ ꓢꓯꓸ ꓠꓬꓲ ꓢꓲ ꓐꓴ ꓟꓽ ꓠꓳ ꓞꓳ ꓒ ꓗꓷ ꓐꓴ ꓕꓲ ꓣꓳ ꓟꓽ ꓟ ꓡ ꓐꓰ ꓫꓵꓽ꓿ ꓖꓶ ꓢꓲ ꓥꓪ ꓓꓵꓽ ꓙ ꓠꓬꓲ ꓠꓬꓲ ꓟ ꓮ ꓶ ꓕꓲ ꓞꓲꓼ ꓕꓲ ꓑ ꓢꓯꓼ ꓟꓬ ꓟ ꓔꓲ ꓢꓯꓸ ꓡ ꓐꓯ ꓟꓽ ꓫꓵ ꓫꓵ ꓟꓶ ꓖꓶ ꓠꓬꓹ ꓓꓳ ꓟꓽ ꓥ ꓐꓯ ꓟꓴꓽ ꓗꓪ ꓓꓰ ꓓꓳ ꓐꓯ ꓠꓯ꓿ ꓖꓶ ꓢꓲ ꓟꓴꓽ ꓗꓪ ꓓꓰ ꓬꓰ ꓟꓽ ꓐꓯ ꓡ꓿ ꓢꓯꓸ ꓠꓬꓲ ꓐꓴ ꓟꓽ ꓐꓯ ꓡ꓿ ꓖꓶ ꓢꓲ ꓟ ꓡꓰ ꓕꓲ ꓫꓵꓽ ꓟ ꓢꓯꓸ ꓥ ꓥꓪ ꓟꓽ ꓢꓷꓸ ꓔ ꓐꓳ꓿ ꓛꓳꓽ ꓒꓯꓹ ꓐꓴ ꓡꓰ ꓥꓪ ꓟꓽ ꓢꓷꓸ ꓟ ꓟꓽ ꓢꓷꓸ ꓔꓲ ꓐꓯ ꓥꓳ ꓟ꓿ ꓕꓲ ꓐꓱ ꓟꓽ ꓢꓷꓸ ꓖꓶ ꓢꓷꓸ ꓓꓵꓽ ꓙ ꓗꓴ ꓘꓹ ꓠꓬꓲ ꓥꓪ ꓪꓴꓸ ꓡꓰ ꓟꓽ ꓐꓯ꓿ ꓥꓪ ꓪꓴꓸ ꓡꓰ ꓟꓽ ꓐꓯ ꓟ꓿ ꓥ ꓠꓲ ꓪꓴꓸ ꓟ ꓡꓰ ꓫꓵꓽ ꓢꓯꓸ ꓥ ꓐꓯ ꓓꓴ ꓟ ꓟꓽ ꓢꓷꓸ ꓔ꓿ ꓛꓳꓽ ꓒꓯꓹ ꓐꓯ ꓔꓯ ꓕꓲ ꓣꓳ ꓣꓳ ꓔꓯ ꓠ ꓠꓬꓲ ꓕꓯ ꓠꓬ ꓪꓴꓸ ꓟ ꓫꓵꓻ ꓡ ꓫꓵꓻ ꓫꓵꓻ ꓐꓯ ꓐꓯ ꓡꓰ ꓫꓵꓻ ꓟꓽ ꓐꓯ ꓦꓳ ꓡꓳ ꓗꓷ ꓕꓳ ꓗꓪ ꓟ ꓓꓰ ꓣꓳ ꓐꓯ ꓐꓯ ꓡꓰ ꓓꓰ ꓣꓳ ꓡꓰ ꓟꓽ ꓐꓯ꓿ ꓖꓳ ꓕꓯ ꓮ ꓡꓲ ꓫꓵꓽ ꓢꓯꓸ ꓥ ꓐꓯ ꓓꓴ ꓟ ꓥꓪ ꓟꓽ ꓢꓷꓸ ꓔ꓿ ꓖꓶ ꓕꓲ ꓑꓹ ꓐꓯ ꓠꓲꓹ ꓫꓵˍ ꓟ ꓠꓲ ꓡ-ꓢ-ꓣꓴ ꓢꓯꓸ ꓡ ꓟ ꓗꓪ ꓞꓳ ꓤ ꓬꓲ ꓓꓴ ꓟꓲꓽ ꓖꓶ ꓙꓳˍ ꓥ꓿ ꓗ ꓘꓶꓽ ꓒꓴ ꓪ ꓬꓰ-ꓢꓴ ꓟꓽ ꓒꓴ꓾ ꓔꓴ ꓪꓽ ꓔꓴ ꓡ ꓪ ꓫꓵꓻ ꓟꓳ ꓡꓲ ꓦ ꓐꓴ ꓒꓶꓻ ꓠꓴ ꓟ ꓬꓰ-ꓢꓴ ꓟꓽ ꓒꓶꓻ꓿ ꓞꓳ ꓤ ꓟ ꓔꓲ ꓒꓶꓻ ꓪ ꓔꓯ ꓬꓰ-ꓢꓴ ꓬꓲ ꓓꓴ ꓟꓲꓽ ꓟ ꓫꓴꓹ ꓫꓴ ꓣꓳ ꓔꓯ ꓬꓲ ꓓꓴ ꓟꓲꓽ ꓟ ꓫꓴꓽ ꓙꓳˍ ꓐꓷ ꓥ꓿ ꓕꓱ ꓡꓱ ꓐꓯ ꓫꓵꓽ ꓥ꓿ ꓮ ꓟꓶ ꓕꓲ ꓘꓶꓽ ꓐꓯ ꓢ ꓠꓲ ꓮ ꓟꓶ ꓕꓲ ꓘꓶꓽ ꓮ ꓟꓶ ꓕꓲ ꓘꓶꓽ ꓐꓯ ꓐꓯ ꓠꓹ ꓟ ꓙꓱ ꓓꓰ ꓫꓵꓽ꓿ ꓪꓴꓸ ꓡꓰ ꓖꓶ ꓮ ꓕꓯ ꓟꓶ ꓕꓯ ꓟ ꓐꓯ ꓫꓬ ꓓꓰ ꓟ ꓥ꓿ ꓮ ꓔꓯ ꓕꓲ ꓙꓵꓻ ꓓꓰ ꓣꓳ ꓞꓲ ꓡꓯ ꓟ ꓥ ꓐꓯ ꓠꓬꓲ ꓞꓲ ꓧꓶ ꓓ ꓠꓽ ꓣꓳ ꓫꓵꓽ ꓟ ꓥ꓿ ꓖꓳ ꓠꓬꓲ ꓟꓲ ꓠꓬꓲ ꓞꓲ ꓧꓶ ꓔꓯ ꓠꓽ ꓟ ꓓ ꓓ ꓐ꓿ ꓮ ꓔꓯ ꓔꓯ ꓙꓳ ꓢꓲ ꓐꓯ ꓡꓰ ꓮ ꓟꓶ ꓕꓲ ꓟ ꓔꓯ ꓮ ꓔꓯ ꓐꓯ ꓢꓲ ꓡꓯ꓿ ꓮ ꓟꓶ ꓕꓲ ꓟ ꓐꓯ ꓠꓲꓹ ꓫꓵˍ ꓠꓴ ꓟ ꓠꓬ ꓬꓰ-ꓢꓴ ꓕꓳ ꓡ ꓟꓴ ꓜꓶꓽˍ ꓕꓯ ꓐꓱ ꓦꓬꓼ ꓠꓯꓸ ꓟ ꓥ꓿ ꓗꓪ ꓬꓰ-ꓢꓴ ꓕꓳ ꓡ ꓟꓴ ꓜꓶꓽˍ ꓠꓴ ꓟ ꓔꓯ ꓓꓵꓽ ꓙ ꓠꓬꓲ ꓡꓯ ꓪ꓿ ꓬꓲ ꓗꓳꓸ ꓥ ꓙꓳ ꓬꓲ ꓗꓳꓸ ꓞꓳ ꓤ ꓟꓽ ꓜꓶꓽ ꓠꓬꓲ ꓫꓵꓽ꓿ ꓬꓲ ꓗꓳꓸ ꓗꓪ ꓞꓳ ꓦ ꓠꓴ ꓟ ꓬꓰ-ꓢꓴ ꓢꓷꓸ ꓔ ꓐꓳ꓿ ꓗꓪ ꓘꓹ ꓜꓽ ꓞꓳ ꓦ ꓠꓴ ꓟ ꓖꓳ ꓢꓴ ꓟ ꓔꓯ ꓡ ꓠ ꓡꓯꓽ ꓘꓴ ꓕꓽ ꓬꓰ-ꓢꓴ ꓠꓲ ꓕꓳ ꓡ ꓟꓴ ꓟ ꓮ ꓡꓲ ꓟ ꓡꓰ ꓟꓽ ꓢꓲ ꓢꓲ ꓡꓯꓽ ꓘꓴ ꓕꓽ ꓡ ꓟꓽ ꓡ꓿ ꓡ ꓠ ꓥ ꓟꓽ ꓡ ꓟꓽ ꓥ ꓟꓽ ꓡ ꓟꓽ ꓬꓰ-ꓢꓴ ꓪꓽ ꓠꓬꓲ ꓡꓳ ꓗꓷ ꓘꓴ ꓠ ꓥ꓿ ꓪꓴꓸ ꓡꓰ ꓖꓶ ꓬꓰ-ꓢꓴ ꓡꓰ ꓟꓽ ꓘꓴ ꓟꓽ ꓥ꓿ ꓞꓳ ꓤ ꓟ ꓔꓯ ꓢꓲ ꓚ ꓟꓽ ꓖꓪ꓿ ꓖꓳ ꓢꓲ ꓠꓲ ꓬꓰ-ꓢꓴ ꓟꓲꓽ ꓕꓯ ꓢꓲ ꓡ ꓚ ꓥ꓿ ꓪꓴꓸ ꓟ ꓞꓳ ꓤ ꓬꓲ ꓓꓴ ꓟꓲꓽ ꓥꓳ ꓡꓯ ꓠꓴ ꓪꓽ ꓙꓳ꓿ ꓪꓴꓸ ꓔꓯ ꓮ ꓟꓶ ꓣꓳ ꓠꓬ ꓙꓵꓻ ꓓꓰ ꓖ ꓡꓳ ꓡꓳ ꓬꓲ ꓟꓽ ꓛꓳ ꓙꓵꓻ ꓓꓰ ꓖ ꓡꓳ ꓡꓳ ꓐꓯ ꓖꓳ ꓓꓱ ꓔꓲꓹ ꓕꓽ ꓐꓯ ꓫꓵꓽ ꓥ ꓛꓳ ꓒꓯꓹ ꓐꓴ꓿ ꓖꓳ ꓓꓱ ꓔꓲꓹ ꓠꓬ ꓙꓲ-ꓢꓴ ꓖꓳ ꓓꓱ ꓔꓲꓹ ꓪꓴꓸ ꓟ ꓔꓯ ꓐꓯ ꓫꓵꓽ ꓥ꓿ ꓕꓳ ꓶ ꓟ ꓕꓲ ꓝꓲꓸ ꓙꓳ ꓐꓴ ꓫꓵꓽ ꓪꓴꓸ ꓟ ꓗꓪ ꓬꓲ ꓧꓶꓸ ꓓꓽ ꓟ ꓕꓲ ꓟꓴ ꓬꓰ꓿ ꓣꓳ ꓡꓰ ꓬꓰ ꓠꓴ ꓟ ꓮꓸ ꓫꓵ ꓐꓯ ꓬꓰ ꓙꓵꓻ ꓓꓰ ꓖ ꓡꓳ ꓡꓳ ꓐꓯ ꓟ ꓠꓬ ꓖꓳ ꓓꓱ ꓔꓲꓹ ꓕꓽ ꓐꓯ ꓟ ꓥ ꓐꓷˍ꓿ ꓪꓴꓸ ꓡꓯ ꓓꓵꓽ ꓙ ꓝꓲ ꓓꓴ ꓕꓳ ꓶ ꓦꓲ ꓕꓱ ꓢ ꓞꓲ ꓫꓵꓽ ꓝꓲꓸ ꓗꓪ ꓡꓰ ꓙꓳˍ ꓥ꓿ ꓠꓴ ꓪꓽ ꓙꓳ ꓮꓽ ꓗꓷ ꓠꓬꓲ ꓛꓳ ꓥꓪ ꓮꓽ ꓗꓷ ꓧꓪ ꓟꓳ꓿ ꓪꓴꓸ ꓕꓲ ꓝꓲꓸ ꓟ ꓗꓪ ꓠꓬ ꓠꓴ ꓕꓲ ꓠꓲꓹ ꓟ ꓡꓱꓸ ꓙꓵꓽˍ ꓠꓬ ꓓꓻ ꓥꓳ꓿ ꓪꓴꓸ ꓐꓯ ꓢꓲ ꓗꓳ ꓓꓱ ꓔꓲꓹ ꓔ ꓟ ꓥ꓿ ꓪꓴꓸ ꓐꓯ ꓪꓴꓸ ꓗꓪ ꓕꓲ ꓘꓶꓽ ꓐꓯ ꓢꓯꓼ ꓡꓰ ꓔꓲꓹ ꓠꓴ ꓟ ꓬꓰ-ꓢꓴ ꓬꓰ-ꓢꓴ ꓔꓲꓹ ꓠꓴ ꓟ ꓣꓳ ꓔꓯ ꓟꓽ ꓢꓳ ꓮ ꓐꓶ ꓠꓴ ꓪꓽ ꓙꓳ꓿ ꓬꓰ-ꓢꓴ ꓮꓸ ꓫꓵ ꓔ ꓠꓲ ꓔꓲꓹ ꓟꓵ ꓐꓱ ꓦꓬꓼ ꓠꓯ ꓥꓪ ꓪꓴꓸ ꓗꓪ ꓛꓲ ꓕꓽ ꓘꓶꓸ ꓓꓵꓽ ꓙ ꓟꓶˍ꓿ ꓬꓰ-ꓢꓴ ꓗꓳ ꓓꓱ ꓔꓲꓹ ꓐꓯ ꓠꓴ ꓟ ꓖꓶ ꓬꓳ-ꓦ ꓗꓴ ꓓꓵꓽ ꓔꓲꓹ ꓟ ꓓꓵꓽ ꓙ ꓒꓳꓹ ꓬꓲꓼ ꓡ ꓟ ꓢꓷꓹ ꓡꓰ ꓓꓴ ꓔꓲꓹ ꓥ ꓐꓯ꓿ ꓬꓰ-ꓢꓴ ꓒꓳꓹ ꓬꓲꓼ ꓡꓳ ꓫꓵꓽ ꓥ꓿ ꓦ ꓬꓰ-ꓢꓴ ꓒꓳꓹ ꓬꓲꓼ ꓡ ꓢꓲ ꓔꓲꓹ ꓫꓵꓽ ꓥ꓿ ꓬꓰ-ꓢꓴ ꓒꓳꓹ ꓬꓲꓼ ꓡ ꓟ ꓛꓲ ꓓꓳ ꓟ ꓥ꓿ ꓖꓳ ꓐꓯ ꓬꓹ ꓫꓵꓽ ꓑꓶꓸ ꓓꓴ ꓔꓲꓹ ꓡꓰ ꓐꓱ ꓬꓯꓼ ꓠꓯ ꓕꓲ ꓣꓳ ꓐꓯ ꓠꓽ ꓠꓲ ꓬꓲ ꓔꓯ ꓙꓵꓻ ꓢꓴ ꓗꓳ ꓓꓵꓽ ꓔꓲꓹ ꓠꓹ ꓟ ꓔꓯ ꓐꓬꓱꓽ ꓥ ꓡꓳ ꓡꓰ ꓐꓯ꓿ ꓮ ꓶ ꓥ ꓖꓶ ꓥ ꓛꓱꓽ ꓔꓳ ꓖꓶ ꓓꓵꓽ ꓙ ꓖꓯ ꓣꓳ ꓟꓽ ꓢꓷꓸ ꓔ ꓔ ꓥꓳ ꓓꓵꓽ ꓙ ꓐꓴ ꓡꓳ꓿ ꓪ ꓕꓽ ꓥꓪ ꓖꓳ ꓟ ꓟꓬꓸ ꓟꓶ ꓙꓽ ꓜꓲꓼ ꓦ ꓣꓳ꓿ ꓣꓳ ꓖꓶ ꓬꓲ ꓔꓯ ꓙꓵꓻ ꓢꓴ ꓗꓳ ꓓꓵꓽ ꓔꓲꓹ ꓠꓹ ꓟ ꓔꓯ ꓐꓬꓱꓽ ꓥ ꓡꓳ ꓐꓯ ꓠꓴ ꓟ ꓮ ꓟꓬꓸ ꓟꓶ ꓙꓽ ꓜꓲꓼ ꓦ ꓣꓳ꓿ ꓥ ꓖꓶ ꓥ ꓟꓽ ꓥ ꓖꓶ ꓟꓽ ꓥ ꓥ ꓖꓶ ꓥ꓿ ꓖꓳ ꓡꓱ ꓖꓶ ꓬꓰ-ꓢꓴ ꓗꓳ ꓓꓵꓽ ꓔꓲꓹ ꓟ ꓔꓲꓹ ꓟ ꓛꓲ ꓐꓷˍ ꓠꓲ ꓬꓲ ꓠꓽ ꓓꓵꓽ ꓙ ꓒꓳꓹ ꓬꓲꓼ ꓡꓳ ꓫꓵꓽ ꓟꓽ ꓥ ꓠꓲ ꓪꓴꓸ ꓡꓰ ꓖꓶ ꓔꓲꓹ ꓗꓷꓳ꓿ ꓮꓸ ꓫꓵ ꓑꓶꓸ ꓓꓴ ꓐꓯ ꓕꓽ ꓝꓴꓲ ꓙꓳ ꓢꓴ ꓐꓱ ꓶ ꓫꓵꓽ ꓢꓲ ꓝꓴꓲ ꓙꓳ ꓢꓴ ꓐꓱ ꓶ ꓢꓯꓸ ꓬꓲꓼ ꓡ ꓠ ꓗꓹ ꓡꓳ꓿ ꓳꓸ ꓟ ꓔꓯ ꓔꓲꓹ ꓫꓬꓹ ꓐꓷˍ ꓟ ꓥ꓿ ꓔꓬ ꓙꓲ-ꓢꓴ ꓙꓽ ꓜꓲꓼ ꓠ ꓔ ꓟ ꓠꓲ ꓬꓰ-ꓢꓴ ꓗꓳ ꓓꓵꓽ ꓔꓲꓹ ꓟ ꓬꓲ ꓝꓲꓸ ꓬꓲ ꓚ ꓚꓽ ꓚꓽ ꓟ ꓠꓽ ꓠꓲ ꓳꓸ ꓟ ꓐꓱ ꓶ ꓥ ꓐꓳ꓿ ꓖꓳ ꓐꓯ ꓬꓰ-ꓢꓴ ꓟꓲ ꓠꓯ ꓡ ꓓꓴ ꓟ ꓪ ꓔꓲ ꓣꓱꓽ ꓠꓹ ꓟ ꓥ ꓫꓵꓻ ꓠꓹ ꓟ ꓥ ꓠꓴ ꓪꓽ ꓐꓯ ꓠꓬ ꓪ ꓔꓲ ꓣꓱꓽ ꓠꓹ ꓟ ꓡ ꓡ ꓫꓵꓻ ꓠꓹ ꓟ ꓡ ꓡ꓿ ꓫꓵꓻ ꓠꓹ ꓟ ꓢꓴ ꓥꓳ ꓫꓬ ꓪꓴꓸ ꓓꓽ ꓗꓳ ꓓꓵꓽ ꓕꓲ ꓗꓷ ꓢꓴ ꓬꓳ-ꓦ ꓠꓲ ꓪꓴ-ꓢ ꓬꓰ ꓣꓳ ꓙ ꓔꓬ ꓮ ꓔ ꓠꓲ ꓟꓲ-ꓢ-ꓬ ꓪ ꓔꓲ ꓟꓽ ꓐꓯ ꓥ꓿ ꓡꓯꓼ ꓠꓬꓲ ꓖꓴ ꓗꓸ ꓢꓲ ꓪꓴ-ꓢ ꓬꓰ ꓣꓳ ꓙ ꓢꓲ ꓐꓯ ꓪꓴꓸ ꓓꓯ ꓫꓵꓻ ꓠꓹ ꓟ ꓦꓲ ꓘꓳ ꓑꓯꓹ ꓛꓳ ꓔꓲ ꓠꓹ ꓟ ꓟꓲ ꓕꓯ ꓥ ꓐꓴ ꓡꓯ ꓕꓲ ꓐꓱ ꓫꓬ ꓠꓯ ꓣꓳ ꓮꓽ ꓙꓵ ꓢꓴ ꓠꓽ ꓖꓳ ꓡꓱ ꓙꓽ ꓙ ꓓꓴ ꓟ ꓥꓳ꓿ ꓖꓳ ꓡꓱ ꓕꓯ ꓠꓬ ꓮ ꓟꓶ ꓬꓲ ꓕꓲ ꓬꓹ ꓑꓶ ꓡ ꓞꓳ ꓔꓯ ꓬꓲ ꓕꓲ ꓬꓹ ꓑꓶ ꓡ ꓞꓳ ꓟ ꓢꓷꓸ ꓠꓲꓹ ꓠꓽ ꓙꓳˍ ꓟ ꓥ꓿ ꓪꓴꓸ ꓡꓰ ꓖꓶ ꓞꓳ ꓠ ꓥ ꓡꓳ꓿ ꓞꓳ ꓠꓸ ꓐꓯ ꓕꓳ ꓡꓯ ꓥꓳ ꓓꓯ ꓠꓱꓸ ꓐꓯ ꓕꓲ ꓫꓵꓽ ꓐꓯ ꓙꓳ ꓡꓯ꓿ ꓦ ꓡꓱ ꓥ꓿ ꓞꓳ ꓠꓸ ꓐꓯ ꓕꓳ ꓡꓯ ꓥꓳ ꓟ ꓥ꓿ ꓪꓴꓸ ꓕꓯ ꓠꓱꓸ ꓐꓯ ꓕꓲ ꓫꓵꓽ ꓐꓯ ꓙꓳ꓿ ꓬꓲ ꓠꓽ ꓬꓴ-ꓔ ꓡ ꓞꓳ ꓟ ꓥ꓿ ꓖꓳ ꓢꓲ ꓬꓲ ꓔꓯ ꓠꓴ ꓕꓲ ꓠꓲꓹ ꓟ ꓡꓱꓸ ꓙꓵꓽˍ ꓠꓬ ꓓꓻ ꓥꓳ ꓐꓯ ꓢꓲ ꓠꓬꓲ ꓬꓲ ꓪꓽ ꓮ ꓡꓲ ꓬꓰ ꓗꓷ ꓪ ꓐꓯ ꓕꓯ ꓮ ꓟꓳ ꓛꓬ ꓟ ꓠꓽ ꓡꓲ ꓛꓬ ꓥ ꓙꓳ ꓟ꓿ ꓳ ꓟ ꓬꓲ ꓪꓽ ꓬꓲ ꓓꓴ ꓟꓲꓽ ꓥ ꓟ ꓬꓰ-ꓢꓴ ꓪꓴ-ꓢ ꓟꓽ ꓬꓰ ꓡ ꓟ ꓝꓮꓲ ꓮ ꓟꓴ ꓛꓬ ꓚꓳ ꓬꓯꓼ ꓙꓰ꓿ ꓳ ꓕꓱ ꓟ ꓬꓲ ꓪꓽ ꓬꓰ ꓓꓴ ꓥ ꓟ꓿ ꓳ ꓗꓪ ꓮ ꓐꓳ ꓠꓴ ꓪꓽ ꓙꓳ ꓙ ꓖꓴ ꓟ ꓠꓲ ꓬꓹ ꓙꓰ ꓟ ꓕꓲ ꓔꓶꓸ ꓔꓳ ꓫꓬꓹ ꓗꓪ ꓟꓳ ꓠꓬꓲ ꓪ꓿ ꓦ ꓦ꓿ ꓮꓸ ꓙꓬ ꓡꓳ ꓟ ꓢꓲ ꓟꓲ ꓠꓯ ꓙ ꓖꓴ ꓣꓳ ꓮ ꓟꓴ ꓛꓬ ꓙ ꓖꓴ ꓟ ꓕꓲ ꓜꓲ ꓕꓲ ꓔꓳ ꓫꓬꓹ ꓟꓳ ꓠꓬꓲ ꓪ ꓐꓯ ꓫꓬ꓿ ꓥꓪ ꓟꓽ ꓟꓳ ꓠꓬꓲ ꓗꓪ ꓟꓳ ꓠꓬꓲ ꓠꓴ ꓪꓽ ꓢꓲ ꓟꓳ ꓠꓬꓲ ꓐꓯ ꓥ ꓓꓴ꓿ ꓥ ꓟꓽ ꓟꓳ ꓠꓬꓲ꓿ ꓮꓸ ꓙꓬ ꓡꓳ ꓟ ꓠꓽ ꓡꓲ ꓡꓰ ꓚꓪ ꓥ ꓟꓽ ꓚꓪ꓿ ꓚꓪ ꓡꓳ ꓘꓳ ꓥ ꓟ ꓟꓲ ꓠꓯ ꓙ ꓖꓴ ꓟ ꓕꓲ ꓗꓪ ꓙꓰ ꓟ ꓟꓴ ꓗꓪ ꓙꓳ ꓫꓬꓹ ꓗꓪ ꓠꓬ ꓥ ꓗꓪ ꓟꓽ ꓟꓳ ꓠꓲ꓿ ꓬꓲ ꓪꓽ ꓬꓰ ꓓꓴ ꓟꓲꓽ ꓠꓬ ꓮ ꓟꓴꓽ ꓡꓲ ꓚꓳ ꓫꓱꓸ ꓡ꓿ ꓮꓸ ꓙꓵ ꓡꓳ ꓬꓯꓼ ꓙꓰ ꓬꓯꓼ ꓙꓰ ꓕꓱ ꓡ ꓙꓰ ꓘꓶꓽ ꓗꓳꓸ ꓑꓳꓸ ꓖꓴꓽ ꓢꓴ ꓠ ꓔ ꓗꓴ ꓠꓯ ꓪꓴꓸ ꓟ ꓞꓳ ꓤ ꓬꓰ ꓓꓴ ꓥ ꓐꓯ ꓫꓵ꓿ ꓮꓸ ꓙꓵ ꓔꓲ ꓪꓴꓸ ꓟ ꓬꓰ ꓓꓴ ꓞꓳ ꓤ ꓬꓰ ꓓꓴ ꓔꓯ ꓢꓲꓽ ꓫꓬ ꓡꓰ ꓝꓲˍ ꓟ ꓢꓲ ꓪꓴ-ꓢ ꓬꓰ ꓓꓴ ꓥ꓿ ꓕꓱ ꓡꓱ ꓥ ꓐꓷˍ꓿ ꓮ ꓟꓶ ꓕꓲ ꓘꓶꓽ ꓐꓯ ꓢ ꓡꓯ꓿ ꓮ ꓡꓲ ꓟꓽ ꓣꓳ ꓠꓲ ꓮ ꓟꓶ ꓕꓲ ꓘꓶꓽ ꓕꓲ ꓐꓯ ꓢ ꓠꓲ ꓮ ꓟꓶ ꓣꓳ ꓐꓯ ꓓꓴ ꓝꓮꓲ ꓟꓬꓱ ꓙꓳ ꓫꓬ ꓐ꓿ ꓥꓪ ꓗꓸ ꓠꓯꓸ ꓔꓯ ꓐꓯ ꓡꓯ ꓢꓲ ꓠꓯ ꓞꓲ ꓟ ꓪꓽ ꓠꓬꓲˍ ꓟ ꓗꓪ ꓐꓰ ꓬꓲ ꓡꓰ ꓣꓳ ꓔꓯ ꓚꓬꓴ ꓓꓳ ꓡ ꓢꓲ ꓬꓲ ꓠꓲꓹ ꓠꓵˍ ꓟ ꓐꓰ ꓬꓲ ꓗꓴꓷꓼ ꓗꓪ ꓣꓳ ꓔꓯ ꓔꓯꓹ ꓓꓵꓽ ꓡꓰꓳ꓿ ꓚꓬꓴ ꓡꓰ ꓬꓰ-ꓢꓴ ꓚꓬꓴ ꓔꓯꓹ ꓡꓰ ꓬꓰ-ꓢꓴ ꓔꓯꓹ ꓣꓳ ꓫꓵꓽ ꓓꓴ ꓙꓳ꓿ ꓟꓸ ꓟꓲ ꓪꓴꓸ ꓗꓪ ꓙꓳ ꓙꓳ ꓒꓯꓹ ꓠꓬꓲ ꓐꓯ ꓫꓵꓽ ꓥꓪ ꓐꓯ ꓠꓴ ꓟ ꓪꓴꓸ ꓞꓲ ꓟ ꓕꓲ ꓪꓽ ꓙꓳ ꓒꓯꓹ ꓠꓬꓲ ꓐꓯ ꓫꓵꓽ ꓣꓳ ꓬꓰ ꓓꓴ ꓟꓲ ꓟꓽ ꓙꓳ꓿ ꓚꓬꓴ ꓡꓰ ꓬꓰ ꓠꓲ ꓚꓬꓴ ꓔꓯꓹ ꓡꓰ ꓬꓰ ꓠꓲ ꓔꓯꓹ ꓓꓵꓽ ꓣꓳ ꓬꓰ ꓓꓴ ꓟꓽ ꓙꓳ꓿ ꓖꓯ ꓔꓯꓹ ꓡꓰ ꓔꓯ ꓚꓬꓴ ꓡꓰ ꓠꓲ ꓚꓬꓴ ꓥꓳ ꓡꓯ꓿ ꓥꓪ ꓔꓯ ꓬꓲ ꓔꓯ ꓖꓳ ꓟ ꓠꓬ ꓮ ꓐꓳ ꓠꓴ ꓪꓽ ꓮ ꓠꓽ ꓜꓽ ꓜꓽ ꓬꓲ ꓜꓽ ꓧꓳꓹ ꓫꓵꓽ ꓟꓽ ꓟꓳꓻ ꓠꓬ ꓮ ꓣꓱꓽ ꓜꓽ ꓐꓯ ꓡꓯ꓿ ꓮ ꓣꓱꓽ ꓜꓽ ꓮꓽ ꓠꓬꓹ ꓜꓽ ꓮ ꓡꓲ ꓐꓯ ꓟꓽ ꓢꓷ ꓠꓴ ꓪꓽ ꓮꓽ ꓠꓬꓹ ꓪ ꓓꓯ ꓮ ꓡꓲ ꓐꓯ ꓢꓲ ꓘꓴꓷꓼ ꓡꓯꓼ ꓐꓯ ꓢꓴ ꓐꓯ ꓮ ꓟꓲ ꓐꓯ ꓢꓴ ꓐꓯ ꓮ ꓡꓲ ꓐꓯ ꓮ ꓟꓲ ꓟꓽ ꓞꓳ ꓜꓽ ꓖꓶ ꓠꓬ ꓪ ꓓꓽ ꓐꓯ ꓠꓲꓹ ꓫꓵˍ ꓟ ꓠꓬ ꓚꓬꓹ ꓟꓲ ꓬꓲ ꓜꓽ ꓧꓳꓽ ꓓꓴ ꓟ ꓢꓲ ꓮꓽ ꓠꓬꓹ ꓬꓲ ꓜꓽ ꓧꓳꓽ ꓓꓴ ꓟ ꓧꓳꓽ ꓠꓽ ꓧꓳꓽ ꓥꓳ꓿ ꓕꓲ ꓡꓬ ꓕꓲ ꓘꓶꓻ ꓡ ꓥꓳ꓿ ꓖꓳ ꓡꓱ ꓖꓶ ꓟꓽ ꓫꓵꓸ ꓡꓯꓽ ꓘꓳˍ ꓟ ꓠꓬ ꓮꓽ ꓠꓬꓹ ꓟ ꓠꓲ ꓬꓲ ꓟ ꓠꓲ ꓠꓴ ꓔꓯ ꓟꓽ ꓥ꓿ ꓚꓬꓹ ꓟꓲ ꓟ ꓬꓲ ꓟ ꓔꓯ ꓣꓳ ꓜꓲꓼ ꓕꓲ ꓔ ꓟꓽ ꓥ꓿ ꓪꓴꓸ ꓡꓰ ꓟꓽ ꓔ꓿ ꓬꓲ ꓠꓽ ꓔ ꓟꓽ ꓓ ꓡꓰ ꓬꓲ ꓟ ꓔꓯ ꓣꓳ ꓜꓲꓼ ꓠ ꓡꓳ꓿ ꓮꓽ ꓠꓬꓹ ꓟ ꓡꓰ ꓟꓽ ꓥ꓿ ꓬꓲ ꓟ ꓟ ꓠꓲ ꓠꓴ ꓢꓲ ꓗꓳ ꓐ ꓛꓲ ꓪ꓿ ꓖꓶ ꓕꓯ ꓕꓱ ꓡꓱ ꓐꓯ ꓕꓯ ꓠꓴ ꓮ ꓡꓲ ꓔꓳꓹ ꓟꓽ ꓢꓲ ꓪ꓿ ꓠꓴ ꓮꓽ ꓠꓬꓹ ꓙꓲ ꓥꓳ ꓙꓲˍ ꓐꓯ꓾ ꓚꓬꓹ ꓟꓲ ꓙꓲ ꓥꓳ ꓙꓲˍ ꓐꓯ꓿ ꓮꓽ ꓠꓽ ꓟꓸ ꓒ ꓓꓴ ꓟ ꓗꓷ ꓓꓻ ꓐꓯ꓿ ꓦ ꓡꓲ ꓓꓻ ꓐꓯ꓿ ꓚꓬꓹ ꓟꓲ ꓙꓲ ꓥꓳ ꓙꓲˍ ꓐꓯ꓾ ꓮꓽ ꓠꓬꓹ ꓙꓲ ꓥꓳ ꓙꓲˍ ꓐꓯ ꓐꓯ ꓡ꓿ ꓞꓳ ꓙꓽ ꓪ ꓟ ꓪ ꓕꓯ ꓐꓯ ꓙꓽ ꓠꓬꓲ ꓐꓴ ꓡꓰ ꓥ꓿ ꓮ ꓓꓲ ꓗꓹ ꓛꓲ ꓠꓴ ꓮꓽ ꓠꓬꓹ ꓙꓲ ꓥꓳ ꓙꓲˍ ꓐꓯ꓾ ꓚꓬꓹ ꓟꓲ ꓙꓲ ꓥꓳ ꓙꓲˍ ꓐꓯ꓿ ꓪ ꓐꓯ ꓚꓬꓹ ꓟꓲ ꓙꓲ ꓥꓳ ꓟ ꓡꓰ ꓥ ꓐꓯ ꓕꓽ ꓟꓽ ꓢꓯꓼ ꓖꓯ ꓟꓸ ꓒ ꓐꓯ ꓔꓯ ꓐꓯ꓿ ꓟꓸ ꓒ ꓟ ꓚꓬꓹ ꓟꓲ ꓙꓲ ꓥꓳ ꓙꓲ ꓡꓰ ꓙꓲ꓾ ꓮꓽ ꓠꓬꓹ ꓙꓲ ꓥꓳ ꓙꓲ ꓡꓰ ꓙꓲ꓾ ꓥꓪ ꓠꓴꓽ ꓠꓲ ꓮꓽ ꓠꓬꓹ ꓙꓲ ꓥꓳ ꓙꓲ ꓐꓱ ꓬꓰ ꓐꓷˍ꓿ ꓪꓴꓸ ꓟ ꓬꓲ ꓟꓲꓽ ꓟꓽ ꓙꓳ ꓬꓲ ꓟꓽ ꓛꓵ ꓐꓱ ꓫꓬ ꓠꓯ ꓗꓷ ꓔꓯ ꓥꓳ ꓐꓯ ꓔꓯ ꓬꓲ ꓬꓰ ꓥꓳ ꓞꓹ ꓗꓷ ꓬꓲ ꓟꓳ ꓟꓯ ꓠꓬꓲ ꓬꓰ ꓥꓳ ꓞꓹ ꓗꓷ ꓚꓬꓹ ꓟꓲ ꓙꓵꓻ ꓥꓳ ꓐꓯ ꓟ ꓣꓳ ꓠ ꓔ ꓐꓳ ꓡꓳ ꓗꓷ ꓪꓴꓸ ꓟ ꓣꓳ ꓣꓳ ꓠ ꓔ ꓐꓳ ꓡꓳ꓿ ꓪꓴꓸ ꓟ ꓣꓳ ꓜꓴ ꓪ ꓡꓰ ꓫꓵꓽ ꓪ ꓔꓯ ꓙꓵꓻ ꓚꓬꓹ ꓟꓲ ꓙꓵꓻ ꓥꓳ ꓟ ꓥ ꓠꓬ ꓙꓵꓻ ꓥꓳ ꓟ ꓥ ꓚꓬꓹ ꓟꓲ ꓙꓵꓻ ꓥꓳ ꓪ ꓔꓯ ꓬꓲ ꓔꓯ ꓢꓲ ꓣꓳ ꓠ ꓔ ꓢꓲ ꓪ ꓥ꓿ ꓞꓳ ꓤ ꓬꓲ ꓓꓴ ꓟꓲ ꓪꓴ-ꓢ ꓬꓲ ꓓꓴ ꓟꓲ ꓬꓲ ꓶ ꓬꓲ ꓔꓯ ꓬꓲ ꓙꓳˍ ꓥ꓿ ꓣꓳ ꓬꓲ ꓓꓴ ꓟꓲ ꓟ ꓣꓳ ꓔꓯ ꓙꓳˍ ꓥ꓿ ꓮ ꓐꓯ ꓠꓴ ꓪ ꓕꓲ ꓡꓰ ꓐꓯ ꓠꓬꓲ ꓢꓲ ꓝꓲ ꓓꓴ ꓕꓳ ꓶ ꓡꓰ ꓠꓬꓲ ꓕꓱ ꓡꓲ ꓞꓲ ꓝꓲ ꓟ ꓗꓪ ꓥꓪ ꓗꓸ ꓠꓯꓸ ꓐꓯ ꓠꓬꓲ ꓠꓴ ꓪꓽ ꓓꓵꓽ ꓙ ꓒꓳꓹ ꓬꓲꓼ ꓡ ꓢꓲ ꓠꓴ ꓪꓽ ꓚꓲ ꓛꓬ ꓔꓯ ꓚꓬꓴ ꓡꓯ꓿ ꓕꓱ ꓗꓪ ꓠꓴ ꓚꓲ ꓛꓬ ꓔꓯ ꓚꓬꓴ ꓡꓯ ꓐꓯ ꓢꓴ ꓐꓽ ꓥ꓿ ꓖꓼ ꓢꓴ ꓠꓲꓹ ꓠꓲ ꓚꓬꓴ ꓗꓷ ꓙꓳ꓿ ꓮ ꓟꓶ ꓠꓴ ꓚꓲ ꓛꓬ ꓔꓯ ꓚꓬꓴ ꓡꓰ ꓙꓳ꓿ ꓖꓼ ꓬꓰ-ꓢꓴ ꓚꓬꓴ ꓗꓷ ꓟꓽ ꓥ ꓫꓵꓽ ꓣꓳ ꓚꓲ ꓛꓬ ꓔꓯ ꓬꓰ-ꓢꓴ ꓚꓬꓴ ꓐꓯ꓿ ꓕꓲ ꓡꓰ ꓓꓻ ꓢꓴ ꓐꓴ ꓐꓯ ꓫꓵ ꓪꓴꓸ ꓐꓯ ꓣꓳ ꓚꓲ ꓛꓬ ꓚꓬꓴ ꓟꓶ ꓠꓹ ꓟ ꓠꓬ ꓣꓳ ꓔꓲ ꓙꓵꓻ ꓠ ꓡꓳ꓿ ꓬꓰ-ꓢꓴ ꓠꓲ ꓐꓯ ꓠꓬ ꓥꓪ ꓙꓵꓻ ꓠꓲꓹ ꓡꓰ ꓠꓴ ꓔꓯ ꓚꓬꓴ ꓗꓷꓳ ꓕꓲ ꓣꓳ ꓔꓯ ꓟꓽ ꓐꓯ꓿ ꓠꓴ ꓙꓵꓻ ꓠꓲꓹ ꓡꓰ ꓮ ꓡꓲ ꓥ꓾ ꓠꓴ ꓔꓯ ꓚꓬꓴ ꓗꓷꓳ꓿ ꓖꓳ ꓡꓱ ꓠꓬꓲ ꓪꓴ-ꓢ ꓔꓯ ꓬꓰ ꓓꓴ ꓟꓲꓽ ꓔꓯ ꓠꓽ ꓞꓳ ꓤ ꓠꓲ ꓬꓰ ꓟꓽ ꓐ ꓡ꓿ ꓣꓳ ꓬꓰ ꓠ ꓗꓹ ꓟ ꓟꓲꓽ ꓔꓯ ꓠꓬ ꓕꓽ ꓖꓳ ꓡꓰ ꓝꓲ ꓮꓽ ꓘꓶꓸ ꓫꓸ ꓟꓳ ꓪ꓿